ꓮꓽ ꓙꓵ ꓢꓴ ꓔꓯ ꓧꓪ ꓧꓪ꓿ ꓮꓽ ꓟꓬꓹ ꓞꓲ ꓘꓳꓼ ꓗꓳ ꓡꓰ ꓗꓹ ꓠꓬ ꓝꓮꓲ ꓕꓲ ꓧꓪ ꓟꓳꓻ ꓡ ꓫꓵꓽ ꓥ꓿ ꓠꓴ ꓪꓽ ꓕꓲ ꓗꓪ ꓔꓬ ꓢꓴ ꓞꓳ ꓑ ꓙꓽ ꓙꓽ ꓟꓽ ꓙꓽ ꓮꓽ ꓙꓵ ꓧꓪ ꓧꓪ ꓔꓬ ꓪ ꓠꓬꓲ ꓪꓴ-ꓢ ꓔꓯ ꓫꓸ ꓟꓳ꓿ ꓚꓲ ꓛꓬ ꓢꓯꓸ ꓔꓬ ꓟꓶˍ ꓟ ꓮꓽ ꓙꓵ ꓠꓬ ꓪꓴ-ꓢ ꓗꓪ ꓐꓬ ꓡꓰ ꓥꓳ꓿ ꓔꓲ ꓕꓲ ꓧꓪ ꓥꓪ ꓡ ꓟ ꓠꓬ ꓠꓴ ꓪꓽ ꓙꓲꓽ ꓔꓯ ꓟꓳꓻ ꓡꓯꓽ ꓘꓳ ꓠꓹ ꓟ ꓕ ꓕ ꓔꓬ ꓟ ꓩꓴ ꓡ ꓟꓸ ꓒ ꓐꓴ ꓐꓰ ꓥ ꓟꓲ ꓟꓳꓻ ꓡꓯꓽ ꓘꓳ ꓠꓹ ꓟ ꓡ ꓫꓵꓽ ꓥꓳ꓿ ꓟꓽ ꓟꓳꓻ ꓠꓹ ꓟ ꓟꓽ ꓡ ꓥ꓿ ꓟꓽ ꓟꓳꓻ ꓟꓳꓻ ꓖꓶ ꓡ ꓟꓽ ꓗꓴꓸ ꓔ ꓥ꓿ ꓟꓳꓻ ꓡꓯꓽ ꓘꓳ ꓠꓹ ꓟ ꓔꓲ ꓡ ꓗꓴꓸ ꓔ꓿ ꓠꓬꓲꓸ ꓠꓬꓲ ꓥꓪ ꓫꓸ ꓕꓱ ꓕꓯ ꓠꓬꓲꓽ ꓘꓶꓽ ꓫꓸ ꓕꓱ ꓥ꓿ ꓬꓲ ꓪꓴꓸ ꓕꓲ ꓘꓶꓽ ꓠꓬ ꓠꓴ ꓪꓽ ꓔꓯ ꓫꓸ ꓟꓳ ꓐꓯˍ ꓟ ꓐꓯ ꓠꓲꓹ ꓫꓵˍ꓿ ꓫꓸ ꓟꓳ ꓐꓯˍ ꓟ ꓠꓬ ꓣꓳ ꓟꓸ ꓟꓲ ꓢꓴ ꓬꓲ ꓗꓪ ꓥ ꓟꓲ ꓘꓴ ꓣꓴ ꓞꓳ ꓕꓲ ꓟ ꓡꓰ ꓕꓲ ꓟ ꓗꓪ ꓐꓰ ꓠꓬꓲꓸ ꓟꓲ ꓗꓪ ꓛꓲ ꓐ ꓡ ꓟ ꓔꓯ ꓛꓳ ꓢꓲ ꓠꓬꓲ ꓔꓳꓹ ꓙ ꓢꓲ ꓠꓬꓲ ꓕꓲ ꓡꓰ ꓪꓴ-ꓢ ꓐꓯ ꓘꓶ ꓔꓯ ꓕꓲ ꓡꓰ ꓟꓸ ꓖꓶˍ ꓟ ꓬꓲ ꓙꓲ ꓬꓰ ꓪ ꓠꓬꓲ ꓕꓲ ꓡꓰ ꓢꓯꓼ ꓕꓵꓼ ꓢꓴ ꓘꓴ ꓣꓴ ꓞꓳ ꓠꓴ ꓪꓽ ꓕꓲ ꓣꓳ ꓡꓰ ꓕꓲ ꓣꓳ ꓕꓲ ꓟ ꓡꓰ ꓕꓲ ꓟ ꓔꓯ ꓮꓽ ꓘꓶꓸ ꓫꓸ ꓟꓳ꓿ ꓪꓴ-ꓢ ꓠꓴ ꓪꓽ ꓔꓯ ꓶꓼ ꓥꓳꓽ ꓙꓱꓽ ꓖꓶ ꓢꓲ ꓝꓮꓲ ꓠꓬ ꓢꓳ ꓔꓬ ꓢꓴ ꓠꓯꓸꓼ ꓗꓪ ꓣꓱꓽ ꓛꓬ ꓟ ꓗꓪ ꓥ ꓟꓲ ꓕꓲ ꓗꓴ ꓕꓲ ꓡꓯꓼ ꓗꓪ ꓠꓴ ꓪꓽ ꓘꓴ ꓜꓲ ꓞꓳ ꓗꓪ ꓐꓰ ꓬꓲ ꓣꓳ ꓗꓪ ꓐꓰ ꓥ ꓠꓬ ꓘꓴ ꓜꓲ ꓞꓳ ꓗꓪ ꓐꓰ ꓕꓲ ꓡꓰ ꓔꓳꓹ ꓙ ꓟ ꓟꓶˍ ꓟ ꓑꓶꓸ ꓓꓴˍ ꓟꓲ ꓠꓴ ꓪꓽ ꓕꓲ ꓣꓳ ꓡꓰ ꓕꓲ ꓣꓳ ꓢꓯꓼ ꓕꓵꓼ ꓢꓴ ꓕꓯꓽ ꓢꓲ ꓗꓪ ꓪꓴ-ꓢ ꓠꓬ ꓠꓴ ꓪꓽ ꓖꓳ ꓡꓰˍ ꓟ ꓢꓶꓸ ꓟꓽ ꓢꓲ ꓮꓽ ꓟꓬꓹ ꓗꓪ ꓠꓴ ꓪꓽ ꓔꓯ ꓶꓼ ꓥꓳꓽ ꓙꓱꓽ ꓖꓶ ꓝꓲ꓿ ꓮ ꓟꓶ ꓠꓬ ꓬꓲ ꓪꓴꓸ ꓕꓲ ꓘꓶꓽ ꓐꓯˍ ꓟ ꓠꓬ ꓖꓳ ꓟ ꓥꓳ ꓥ꓿ ꓮ ꓟꓶ ꓠꓬ ꓝꓮꓲ ꓠꓬꓲꓽ ꓘꓶꓽ ꓗꓪ ꓕꓱ ꓕꓱ ꓠꓬꓲꓽ ꓘꓶꓽ ꓕꓲ ꓘꓶꓽ ꓔꓯ ꓫꓸ ꓕꓱ ꓠꓲꓹ ꓫꓸ ꓥꓳ ꓥ꓿ ꓠꓬꓲꓽ ꓘꓶꓽ ꓕꓲ ꓘꓶꓽ ꓔꓯ ꓫꓸ ꓕꓱˍ ꓕꓯ ꓐꓳ ꓠꓬꓲ ꓪ ꓟꓽ ꓡ ꓟ ꓟꓶ ꓫꓵꓻ ꓡꓰ ꓠꓬꓲ ꓬꓲ ꓙꓲ ꓟꓶ ꓫꓵꓻ ꓬꓰ ꓕꓯ ꓥꓪ ꓔꓯ ꓡꓳ ꓑꓶꓹ ꓕꓽ ꓑꓶꓹ ꓡ ꓥ꓿ ꓠ ꓠꓹ ꓠꓲꓹ ꓟ ꓜꓲꓽ ꓔ ꓢꓴ ꓠ ꓠꓹ ꓥ꓿ ꓮ ꓡꓲ ꓬꓰ ꓟꓽ ꓠ꓿ ꓟꓸ ꓟꓲ ꓕꓲ ꓘꓳ ꓡꓱ ꓕꓳ ꓕꓳ ꓶ 15 ꓕꓱ 49 ꓝꓲ꓾ ꓕꓲ ꓘꓳ ꓡꓱ ꓕꓳ ꓕꓳ ꓶ 15 ꓕꓱ 49 ꓝꓲ ꓥ꓿ ꓮꓽ ꓙꓵ ꓪꓴꓸ ꓗꓪ ꓥꓪ ꓵ ꓩꓴ ꓡ ꓥꓳ ꓥ꓿ ꓣꓳ ꓠꓬ ꓠꓱꓸ ꓦꓱꓽ ꓗꓪ ꓟ ꓒꓬꓱꓽ ꓶˍ ꓟ ꓡꓰ ꓐꓰ ꓢ ꓖꓪ ꓟꓴꓽ ꓗꓪ ꓗꓪ ꓟ ꓒꓬꓱꓽ ꓶꓻ ꓡꓰˍ ꓥꓳ꓿ ꓠꓬꓲꓸ ꓟꓲ ꓣꓳ ꓐꓳ ꓠꓬꓲ ꓫꓸ ꓫꓵꓽ ꓗꓴ ꓠꓯꓸꓼ ꓗꓪ ꓟ ꓬꓲꓼ ꓤ ꓠꓬꓲ ꓤ ꓐꓴ ꓐꓰ ꓕꓲ ꓪꓺꓼ ꓢꓴ ꓠꓲꓹ ꓫꓵˍ ꓟ ꓠꓬ ꓟꓸ ꓟꓲ ꓕꓲ ꓕꓲ ꓝꓲꓸ ꓔꓯ ꓮ ꓛꓲ ꓘꓹ ꓢꓲ ꓠꓲ ꓢꓴ ꓠꓲꓹ ꓫꓵˍ ꓟ ꓠꓬꓲꓽ ꓘꓶꓽ ꓕꓱ ꓡꓱ ꓙꓳ ꓫꓵꓽ ꓥꓳ ꓥ꓿ ꓪꓽ ꓕꓲ ꓟ ꓘꓴ ꓢꓲ ꓠꓲ ꓥ ꓟꓴꓽ ꓗꓪ ꓟꓲ ꓠꓯ ꓔꓯ ꓚꓰꓼ ꓢꓲ ꓞꓳ ꓤ ꓪꓽ ꓤ ꓔꓯ ꓢꓯꓸ ꓔꓬ ꓝꓲˍ ꓟ ꓬꓲ ꓙꓲ ꓖꓶ ꓢꓴ ꓠꓴ ꓔꓯ ꓮꓽ ꓘꓶꓸ ꓫꓸ ꓟꓳ꓿ ꓐꓳ ꓠꓲꓹ ꓘꓳ ꓣꓴ ꓞꓳ ꓕꓱ ꓟꓬ ꓪꓽ ꓮꓽ ꓟꓴ ꓕꓲ ꓚ ꓗꓪ ꓜꓲꓼ ꓡ ꓢꓲ ꓠꓬꓲ ꓠꓴ ꓔꓯ ꓫꓱꓸ ꓖꓶ ꓠꓴ ꓐꓯ ꓘꓶ ꓠ ꓠꓹ ꓠꓴ ꓠꓲꓹ ꓡꓶꓽ ꓧꓪ ꓠꓹ ꓟ ꓜꓲꓼ ꓡ ꓠꓬꓲ ꓫꓸ ꓟꓳ꓿ ꓐꓯ ꓘꓶꓽ ꓔꓯ ꓙꓽ ꓜꓲꓼ ꓗꓪ ꓟ ꓗꓪ ꓪꓴꓽ ꓟꓴ ꓡ ꓠꓹ ꓟ ꓦ ꓟꓬ ꓢꓶꓽ ꓦ ꓙꓽ ꓗꓴ ꓠꓲꓹ ꓕꓲ ꓡꓲ ꓥꓪ ꓠꓴ ꓔꓯ ꓒꓴ ꓖꓶ ꓡꓯ꓿ ꓕꓲ ꓙꓵꓹ ꓡꓱꓸꓼ ꓗꓪ ꓠꓴ ꓥꓪ ꓠꓴ ꓔꓯ ꓧꓳꓽ ꓢꓴ ꓟꓸ ꓢꓴ ꓬꓰ ꓡꓯ꓿ ꓬꓰ-ꓢꓴ ꓟꓲ ꓗꓪ ꓓꓰꓽ ꓥꓳ꓿ ꓕꓱ ꓡꓱ ꓒꓲꓼ ꓡ ꓝꓲ ꓠꓬꓲꓸ ꓠꓬꓲ ꓟꓴꓽ ꓡꓳ ꓗꓪ ꓟꓸ ꓟꓲ ꓕꓲ ꓕꓲ ꓝꓲꓸ ꓗꓪ ꓒꓳ-ꓡꓳ ꓡꓰ ꓘꓳ-ꓡꓲ-ꓕꓴ ꓘꓴ ꓣꓴ ꓞꓳ ꓔꓯ ꓐꓯ ꓖꓶˍ ꓕꓯ ꓢꓷꓸ ꓡꓰ ꓝꓲˍ ꓟ ꓠꓬꓲꓽ ꓘꓶꓽ ꓕꓱ ꓡꓱ ꓙꓳˍ ꓥ꓿ ꓬꓲ ꓡꓰ ꓐꓯˍ ꓟ ꓠꓬ ꓬꓲ ꓪꓴꓸ ꓕꓲ ꓘꓶꓽ ꓠꓬ ꓡꓰ ꓐꓯˍ ꓐꓯ ꓔꓯ ꓟꓲ ꓠꓯ ꓗꓪ ꓟ ꓠꓱꓸ ꓦꓱꓽ ꓗꓪ ꓟ ꓬꓲ ꓒꓬꓱꓽ ꓥ꓿ ꓕꓱ ꓟ ꓟꓲ ꓠꓯ ꓐꓯˍ ꓔꓯ ꓕꓲ ꓟ ꓝꓮꓲ ꓠꓬꓲꓽ ꓟ ꓕꓲ ꓟ ꓟ ꓠꓲ ꓢ ꓖꓪ ꓟꓴꓽ ꓗꓪ ꓗꓪ ꓟ ꓒꓬꓱꓽ ꓶꓻ ꓡꓰˍ ꓟ ꓐꓯ ꓢꓲ ꓕꓲ ꓠꓬꓲꓽ ꓟ ꓣꓳ ꓥ꓿ ꓖꓳ ꓡꓱ ꓠꓬꓲ ꓕꓲ ꓠꓬꓲꓽ ꓘꓶꓽ ꓔꓯ ꓥ ꓐꓱ ꓓꓳ ꓡ ꓢꓲ ꓬꓲ ꓡꓰ ꓘꓳ-ꓡꓲ-ꓕꓴ ꓘꓳ ꓣꓴ ꓞꓳ ꓔꓯ ꓢꓷꓸ ꓡꓰ ꓢꓲ ꓟ ꓐꓯ ꓘꓶꓽ ꓕꓱ ꓟ ꓟꓲ ꓠꓯ ꓗꓪ ꓟ ꓬꓲ ꓒꓬꓱꓽ ꓠꓬ ꓫꓵꓽ ꓔꓯ ꓐꓯˍ꓾ ꓢ ꓖꓪ ꓟ ꓟꓴꓽ ꓗꓪ ꓗꓪ ꓟ ꓒꓬꓱꓽ ꓠꓬ ꓮ ꓡꓲ ꓥ ꓐꓯˍ ꓟ ꓕꓱ ꓟ ꓔꓯ ꓮ ꓔꓲ ꓖꓪ ꓙꓱ ꓡꓯꓽ ꓘꓳ ꓡꓰ ꓐꓯ ꓫꓵꓽ ꓠꓯ꓿ ꓖꓳ ꓡꓱ ꓠꓬꓲ ꓕꓱ ꓗꓪ ꓟꓲ ꓠꓯ ꓗꓪ ꓙꓳˍ ꓟ ꓥ ꓕ ꓑꓳꓸ ꓮꓽ ꓙꓵ ꓠꓬ ꓟꓴꓽ ꓗꓪ ꓟꓲ ꓠꓯ ꓙꓳˍ ꓟ ꓮꓽ ꓙꓵ ꓠꓬ ꓪꓴ-ꓢ ꓬꓲ ꓚꓰꓼ ꓔ ꓟ ꓡꓯꓼ ꓟꓬꓱꓽ ꓡꓰ ꓥꓳ ꓐꓯ ꓫꓵꓽ ꓥ꓾ ꓬꓲ ꓡꓯꓼ ꓬꓯꓼ ꓡꓰ ꓥꓳ꓿ ꓖꓳ ꓡꓱ ꓥ ꓟꓲ ꓪꓴ-ꓢ ꓬꓲ ꓚꓰꓼ ꓔ ꓟ ꓮꓽ ꓙꓵ ꓗꓪ ꓟꓲ ꓥ ꓙꓲ-ꓢꓴ ꓢꓲ ꓤ ꓘꓵꓽ ꓚꓲ ꓠꓯ ꓠꓬ ꓮꓽ ꓙꓵ ꓕꓯꓽ ꓢꓲ ꓗꓪ ꓟ ꓥ ꓠꓻ ꓐ ꓕꓲ ꓐꓯ ꓫꓵꓽ ꓥ꓾ ꓠꓻ ꓐ ꓪ ꓖꓶ ꓔ ꓥ꓿ ꓙꓲ-ꓢꓴ ꓢꓲ ꓤ ꓔꓯ ꓡꓰ ꓖꓶ ꓔ ꓐꓯ ꓫꓵꓽ ꓥ꓾ ꓠꓻ ꓐ ꓕꓲ ꓟ ꓖꓪ ꓞꓳ ꓤ ꓥ ꓕ ꓑꓳꓸ ꓔꓯ ꓟꓽ ꓖꓶ ꓔ꓿ ꓙꓲ-ꓢꓴ ꓢꓲ ꓤ ꓒꓬꓱꓼ ꓡ ꓢꓴ ꓔꓯ ꓠꓬ ꓮꓽ ꓙꓵ ꓟ ꓕꓯꓽ ꓢꓲ ꓗꓪ ꓕꓲ ꓖꓶ ꓔ꓿ ꓮ ꓧꓪ ꓠꓲ ꓕꓲ ꓠꓬꓲꓽ ꓟꓹ ꓟ ꓔꓯ ꓢꓳ ꓕꓯ ꓕꓲ ꓖꓶ ꓔ ꓟ ꓬꓲ ꓙꓲ ꓖꓴ ꓠꓬ ꓮ ꓡꓲ ꓥ ꓐꓯˍ ꓟ ꓔꓯ ꓣꓳ ꓔꓯ ꓡꓳꓸ ꓓꓳ ꓡ ꓓꓻ ꓐꓯ ꓫꓵꓽ ꓥ꓿ ꓖꓳ ꓡꓱ ꓠꓬꓲ ꓕꓱ ꓗꓪ ꓐꓯ ꓠꓲꓹ ꓫꓵˍ ꓟ ꓬꓲ ꓪꓴꓸ ꓕꓲ ꓟ ꓥ꓿ ꓬꓲ ꓪꓴꓸ ꓕꓲ ꓘꓶꓽ ꓠꓬ ꓟꓲ ꓠꓯ ꓗꓪ ꓟ ꓒꓬꓱꓽ ꓔꓯ ꓧꓪ ꓢꓴ ꓥ ꓠꓬ ꓟꓲ ꓠꓯ ꓗꓪ ꓟ ꓒꓬꓱꓽ ꓕꓱ ꓟ ꓠꓯꓸꓼ ꓗꓪ ꓗꓹ ꓛꓲ ꓔꓬ ꓟ ꓕꓱ ꓟ ꓔꓯ ꓐꓯ ꓡꓯ ꓥ꓾ ꓕꓱ ꓟ ꓔꓯ ꓓꓵꓽ ꓙꓽ ꓠꓬꓲ ꓡꓯ ꓐꓯ ꓫꓵꓽ ꓥ꓿ ꓟ-ꓕꓲ ꓕꓳ ꓶ 23 ꓕꓱ 13 ꓝꓲꓸ ꓗꓪ ꓠꓬ ꓠꓲꓹ ꓟ ꓠꓬꓲꓽ ꓔꓱꓹ ꓬꓲꓼ ꓢꓴ ꓒ-ꓡꓲ-ꓢꓷ ꓢ-ꓓꓴ-ꓗꓷ ꓙꓵꓽ ꓗ ꓟꓸ ꓒ ꓕꓳ ꓶ ꓐꓳ ꓒ ꓐꓴ ꓔꓯ ꓬꓰ-ꓢꓴ ꓐꓯ ꓖꓶ ꓫꓵꓽ ꓥ ꓥ꓿ ꓬꓰ-ꓢꓴ ꓟꓲ ꓠꓯ ꓗꓪ ꓔꓬ ꓕꓯ ꓮꓽ ꓘꓶꓸ ꓐꓯ ꓖꓶ ꓬꓲ ꓪꓽ ꓔꓯ ꓮꓽ ꓘꓶꓸ ꓟꓸ ꓖꓶ꓿ ꓖꓳ ꓡꓱ ꓥ ꓟꓲ ꓬꓰ-ꓢꓴ ꓮ ꓡꓲ ꓗꓪ ꓔꓬ ꓥ ꓟꓲ ꓬꓲ ꓪꓽ ꓥ ꓟꓲ ꓔ ꓛꓳ ꓬꓰ ꓥ꓿ ꓙꓲ-ꓣꓴ-ꓢ-ꓡꓱ ꓗꓪ ꓔꓬ ꓟꓲ ꓥ ꓠꓬ ꓐꓶꓽ ꓓꓳ ꓗꓪ ꓟ ꓒꓱ-ꓣꓴ-ꓬ ꓟꓵ ꓔꓯ ꓟꓳꓸ ꓙꓰ ꓢꓲ ꓔꓬ ꓟꓲ ꓥ ꓠꓬ ꓠꓬ ꓖꓳ ꓪꓴꓸ ꓗꓪ ꓟ ꓖ-ꓡꓲ-ꓡꓲ ꓟꓵꓽ ꓗꓪ ꓛꓲ ꓬꓰ ꓟꓲ ꓥ ꓠꓬ ꓔꓱꓹ ꓫꓵ ꓟ ꓟꓵꓽ ꓢ-ꓟ-ꓡꓲ ꓟꓵꓽ ꓗꓪ ꓛꓲ ꓬꓰ ꓟꓲ ꓕꓱ ꓕꓲ ꓧꓳꓽ ꓟ ꓪꓴꓸ ꓡꓰ ꓖꓼ ꓛꓳ ꓔꓬ꓿ ꓖꓳ ꓡꓱ ꓢꓲ ꓠꓲ ꓕꓱ ꓕꓲ ꓧꓳꓽ ꓠꓯꓸꓼ ꓗꓪ ꓠꓬꓲ ꓠꓹ ꓠꓬꓲ ꓕꓯ ꓬꓰ-ꓢꓴ ꓠꓲ ꓐꓯ ꓖꓶˍ ꓟ ꓑ ꓫꓬꓼ ꓐꓴ ꓔꓯ ꓬꓴ-ꓓ ꓡ ꓞꓳ ꓬꓲ ꓪꓽ ꓙꓳ ꓡꓳ ꓟꓬꓱ ꓕꓱ ꓕꓲ ꓜꓴꓻ ꓟ ꓔꓯ ꓐꓯ ꓖꓶˍ ꓠꓴ ꓟ ꓠꓯꓼ ꓠꓬ ꓡꓰ ꓐꓯˍ ꓟ ꓕꓯ ꓬꓰ-ꓢꓴ ꓗꓸ ꓠꓯꓸ ꓛꓳ ꓢꓲ ꓠꓲ ꓠ ꓠꓹ ꓔ ꓢꓴ ꓖꓳ ꓕꓲ ꓧꓳꓽ ꓟ ꓔꓯ ꓬꓰ-ꓢꓴ ꓐꓯ ꓘꓶꓽ ꓔꓯ ꓘꓳ ꓣꓴˍ ꓟ ꓖꓳ ꓕꓲ ꓧꓳꓽ ꓔꓯ ꓐꓯ ꓕꓯ ꓕꓱ ꓕꓲ ꓧꓳꓽ ꓠꓲ ꓐꓯ ꓖꓶ ꓡ ꓟ ꓐꓯ ꓘꓶꓽ ꓗꓪ ꓥ ꓟꓲ ꓠꓴ ꓪꓽ ꓠ ꓠꓹ ꓠ ꓗꓹ ꓟ ꓙꓳˍ ꓥ꓾ ꓒꓵꓽ ꓛꓳ ꓠ ꓗꓹ ꓟ ꓙꓳˍ ꓥ꓿ ꓮꓸ ꓫꓵ ꓪꓴꓸ ꓠꓬꓲ ꓐꓯ ꓥ꓾ ꓬꓲ ꓪꓽ ꓠꓬ ꓟꓳ-ꓫꓲ ꓬꓲ ꓛꓲ ꓐꓯ ꓫꓵꓽ ꓥ꓾ ꓟꓳ-ꓫꓲ ꓖꓴꓽ ꓞꓹ ꓠꓴ ꓪꓽ ꓔꓯ ꓪꓴ-ꓢ ꓐꓯ ꓘꓶꓽ ꓐꓯ ꓟꓸ ꓖꓶ ꓢꓴ ꓥ꓿ ꓮ ꓕꓯ ꓢꓲ ꓝꓮꓲ ꓕꓲ ꓘꓶꓽ ꓐꓯˍ ꓟ ꓠꓬ ꓮ ꓡꓲ ꓐꓯ ꓟꓸ ꓖꓶˍ ꓐꓯ ꓕꓯ ꓠꓬ ꓖꓳ ꓡꓱ ꓥ ꓟꓲ ꓬꓲ ꓪꓽ ꓬꓰˍ ꓟ ꓫꓱ ꓫꓱˍ ꓬꓲ ꓪꓽ ꓬꓲ ꓫꓱ ꓔꓯ ꓠꓲꓹ ꓕꓽ ꓢꓳ ꓢꓳ ꓟꓽ ꓠ ꓟ ꓠꓲ ꓖꓳ ꓕꓲ ꓩꓴ ꓟ ꓥ꓿ ꓬꓲ ꓪꓽ ꓬꓲ ꓫꓱ ꓬꓲ ꓪꓽ ꓢꓳ ꓙꓳˍ ꓟ ꓬꓲ ꓪꓽ ꓬꓲ ꓟꓲꓽ ꓗꓪ ꓠꓲ ꓐꓯ ꓖꓶ ꓡ ꓟ ꓔꓯ ꓠꓬ ꓠ ꓠꓹ ꓛꓳ꓿ ꓬꓰ-ꓢꓴ ꓠꓬ ꓬꓴ-ꓓ ꓡ ꓞꓳ ꓕꓲ ꓕꓲ ꓜꓴꓻ ꓟ ꓔꓯ ꓕꓱ ꓡꓱ ꓐꓯ ꓖꓶ꓿ ꓮꓸ ꓫꓵ ꓪꓴꓸ ꓠꓬꓲ ꓬꓲ ꓪꓽ ꓐꓯˍ ꓟ ꓠꓬ ꓪꓴ-ꓢ ꓐꓯ ꓘꓶꓽ ꓗꓪ ꓟ ꓔꓱꓹˍ ꓟ ꓐꓯ ꓚꓬꓹ ꓟꓽ ꓑꓶꓸ ꓓꓴ ꓕꓱ ꓡꓱ ꓐꓯ ꓖꓶ꓿ ꓖꓳ ꓡꓱ ꓥ ꓟꓲ ꓬꓲ ꓪꓽ ꓠꓬ ꓮꓸ ꓫꓵ ꓥ ꓬꓲꓻ ꓓꓳ ꓡ ꓟ ꓠꓯꓸꓼ ꓗꓪ ꓠꓽ ꓠꓲ ꓟꓽ ꓛꓳ ꓓꓳ ꓡ꓿ ꓮ ꓡꓲ ꓗꓹ ꓥ ꓟꓯꓼ ꓓꓽ ꓠꓬ ꓕꓱ ꓗꓪ ꓬꓲ ꓪꓽ ꓙꓵꓽ ꓗ ꓕꓳ ꓶ ꓗꓪ ꓟꓳ-ꓫꓲ ꓡꓰ ꓪꓴ-ꓢ ꓡꓰ ꓐꓯ ꓔ ꓟ ꓐꓯ ꓘꓶꓽ ꓖꓳ ꓟ ꓐꓳ ꓓꓳ ꓡ ꓕꓯ ꓙꓵꓽ ꓗ ꓕꓳ ꓶ ꓕꓱ ꓟ ꓠꓯꓸꓼ ꓗꓪ ꓬꓲ ꓪꓽ ꓔꓯ ꓡꓯꓼ ꓙꓱ ꓢꓲ ꓘꓳ ꓣꓴ ꓟꓶ ꓕꓯ ꓬꓲ ꓪꓽ ꓧꓪ ꓟꓲ ꓠꓬꓲˍ ꓟ ꓡꓰ ꓬꓰ꓿ ꓪꓴ-ꓢ ꓡꓰ ꓣꓳ ꓔꓯ ꓙꓵꓽ ꓗ ꓖꓶ ꓔ ꓟ ꓠꓯꓸꓼ ꓗꓪ ꓠꓬ ꓮꓽ ꓙꓵ ꓟ ꓠꓲ ꓛꓳ ꓦ ꓠꓲ ꓞꓲ ꓢ ꓘꓶꓽ ꓙꓳ ꓐꓷ ꓥ꓿ 365 ꓘꓶꓽ ꓟ ꓠꓲ ꓣꓳ ꓬꓰ ꓠ ꓗꓹ ꓐꓷ ꓥ꓿ 248 ꓘꓶꓽ ꓟ ꓠꓲ ꓟꓽ ꓬꓰ ꓟꓽ ꓓ꓿ ꓖꓳ ꓡꓱ ꓢꓲ ꓠꓬꓲ ꓬꓲ ꓪꓽ ꓬꓰ ꓟꓽ ꓓ ꓟ ꓬꓰ ꓓ ꓟ ꓕꓱ ꓡꓱ ꓐꓱ ꓢꓲ ꓠꓬꓲ ꓬꓲ ꓪꓽ ꓔꓯ ꓟꓸ ꓖꓶ꓿ ꓕꓱ ꓟ ꓕꓯꓽ ꓢꓲ ꓢꓲ ꓠꓬꓲ ꓒ-ꓡꓲ-ꓢꓷ ꓐꓴ ꓙꓲ ꓕꓳ ꓐꓳ ꓒ ꓐꓴ ꓡꓰ ꓬꓰˍ ꓟ ꓠꓬ ꓬꓲ ꓪꓽ ꓔꓯ ꓡꓰ ꓬꓰ ꓙꓵꓽ ꓗ ꓟ ꓢꓯꓸ ꓫꓬꓹ ꓔ ꓐꓳ ꓔ ꓬꓲ ꓔꓴ ꓜꓲꓽ ꓟꓽ ꓛꓲ ꓕꓱ ꓡꓰ ꓐꓳ ꓔ ꓢꓲ ꓠꓬꓲ ꓬꓲ ꓪꓽ ꓔꓯ ꓛꓳ ꓝꓲ ꓬꓴ-ꓓ ꓡ ꓞꓳ ꓑ ꓫꓬꓼ ꓐꓴ ꓔꓯ ꓪꓴ-ꓢ ꓬꓲ ꓑ ꓫꓬꓼ ꓐꓴ ꓔꓯ ꓮꓽ ꓟꓬꓹ ꓬꓲ ꓪꓽ ꓔꓯ ꓕꓱ ꓡꓱ ꓛꓳ ꓝꓲ ꓢꓲ ꓠꓬꓲ ꓛꓳˍ ꓟ ꓗꓪ ꓬꓲ ꓪꓽ ꓛꓳ ꓟꓽ ꓐ ꓡ ꓐꓯ ꓥ ꓟꓲ ꓓꓵꓽ ꓙꓽ ꓙ ꓓꓴ ꓟ ꓠꓯ ꓟꓽ ꓙꓳ꓿ ꓫꓱꓸ ꓤ ꓓꓴˍ ꓟꓲ ꓟꓽ ꓙꓳ꓿ ꓠꓵꓻ ꓠꓲꓹˍ ꓟꓲ ꓬꓲ ꓪꓽ ꓔꓯ ꓮꓽ ꓘꓶꓸ ꓟꓽ ꓟꓳꓸ ꓖꓶ꓿ ꓖꓳ ꓟ ꓑꓶꓸ ꓓꓴ ꓕꓱ ꓗꓪ ꓬꓰ-ꓢꓴ ꓡꓰ ꓬꓲ ꓪꓽ ꓔꓯ ꓐꓯ ꓖꓶˍ ꓕꓯ ꓮ ꓡꓲ ꓐꓯ꓾ ꓠꓴ ꓪꓽ ꓠꓬ ꓕꓱ ꓟꓬ ꓛꓲ ꓑ ꓫꓬꓼ ꓐꓴ ꓔꓯ ꓐꓯ ꓖꓶˍ꓾ ꓠꓴ ꓪꓽ ꓠꓬ ꓛꓳˍ ꓟꓲ ꓟꓽ ꓛꓳ꓾ ꓠꓴ ꓪꓽ ꓠꓬ ꓡꓯꓼ ꓠꓬꓲ ꓕꓲ ꓠꓬꓲ ꓤ ꓟꓲ ꓡꓵꓻ ꓠꓲꓹ ꓟꓽ ꓫꓵˍ꓿ ꓬꓰ-ꓢꓴ ꓠꓲ ꓕꓱ ꓡꓱ ꓬꓲ ꓪꓽ ꓔꓯ ꓕꓼ ꓡꓯꓼ ꓠꓬꓲ ꓕꓲ ꓠꓬꓲˍ ꓟꓲ ꓡꓵꓻ ꓠꓲꓹ ꓟꓽ ꓫꓵˍ ꓕꓱ ꓡꓱ ꓐꓯ ꓖꓶˍ꓿ ꓐꓯ ꓠꓲꓹ ꓫꓵˍ ꓟ ꓠꓬ ꓠꓴ ꓪꓽ ꓠꓲ ꓟꓸ ꓗꓪ ꓥ ꓖꓳ ꓡꓱ ꓥ ꓟꓲ ꓠꓴ ꓪꓽ ꓛꓳˍ ꓟ ꓠꓬ ꓕꓲ ꓫꓵꓽ ꓤ ꓥ ꓟꓲ ꓟꓽ ꓬꓰ ꓓꓳ ꓡ ꓕꓱ ꓡꓱ ꓐꓯ꓿ ꓖꓳ ꓡꓱ ꓢꓲ ꓠꓲ ꓬꓰ-ꓢꓴ ꓠꓲ ꓬꓲ ꓪꓽ ꓔꓯ ꓮ ꓡꓲ ꓐꓯ ꓖꓶˍ ꓐꓯ ꓓ꓾ ꓬꓲ ꓪꓽ ꓛꓲ ꓬꓰˍ ꓟ ꓬꓲ ꓪꓽ ꓛꓲ ꓬꓰ ꓠ ꓗꓹ ꓟ ꓟꓵꓽ ꓔꓯ ꓟꓳꓸ ꓖꓴ ꓢꓲ ꓐꓯ ꓖꓶˍ ꓓ꓾ ꓠꓲꓹ ꓟ ꓠꓬꓲꓽ ꓔꓱꓹ ꓬꓲꓼ ꓢꓴ ꓠꓴ ꓪꓽ ꓠꓽ ꓫꓸ ꓙꓵˍ ꓥꓳ ꓐꓯˍ ꓥ꓿ ꓫꓸ ꓙꓵˍ ꓟ ꓟꓵꓽ ꓗꓪ ꓙꓰˍ ꓥ꓿ ꓮ ꓕꓯꓽˍ ꓟꓲ ꓬꓰ-ꓢꓴ ꓡꓰ ꓕꓱ ꓡꓱ ꓐꓯ ꓪ꓿ ꓖꓳ ꓟ ꓑꓶꓸ ꓓꓴ ꓕꓲ ꓘꓳꓽ ꓟ ꓠꓬ ꓮꓸ ꓫꓵ ꓪꓴꓸ ꓠꓬꓲ ꓥ ꓙꓵꓽ ꓗ ꓟ ꓟꓬ ꓪꓴꓸ ꓡꓰ ꓫꓬꓹ ꓬꓲ ꓪꓽ ꓔꓯ ꓛꓳ ꓝꓲ꓿ ꓪꓴ-ꓢ ꓠꓲ ꓐꓯ ꓕꓯ ꓠꓲ ꓬꓲ ꓪꓽ ꓔꓯ ꓠꓽ ꓦꓬꓼ ꓠꓬꓲ ꓔꓯ ꓒꓵꓽ ꓕꓱ ꓡꓱ ꓐꓯ ꓫꓵꓽ ꓥ꓿ ꓠꓽ ꓦꓬꓼ ꓠꓬꓲ ꓔꓯ ꓒꓵꓽ ꓐꓯ ꓕꓯ ꓬꓲ ꓪꓽ ꓕꓲ ꓜꓴꓻ ꓟ ꓡꓰ ꓛꓬꓹ ꓓꓳ ꓡ ꓟ ꓠꓽ ꓦꓬꓼ ꓠꓬꓲ ꓙ ꓖꓴ ꓟ ꓫꓬꓹ ꓢꓲ ꓡꓯ ꓐꓯ ꓕꓯ 1320 ꓑꓯ ꓥ ꓑꓯ ꓐꓳ ꓔ ꓕꓳ ꓠꓲ ꓬꓰ ꓔ ꓕꓳ ꓔꓳ ꓬꓰ ꓠꓲ ꓢꓰꓽ ꓢ 1320 ꓕꓲ ꓟ ꓕꓯ ꓢ ꓙꓰ ꓗꓷ ꓥꓳ ꓐꓯ ꓠꓬ ꓠꓬꓲꓸ ꓟꓲ ꓝꓴꓲ ꓙꓳ ꓡꓳ ꓐꓯ ꓫꓵ꓿ ꓠꓴ ꓠꓽ ꓖꓪ ꓢꓲꓽ ꓫꓬ ꓬꓰ ꓗꓪ ꓛꓬ ꓖꓴ ꓬꓲ ꓠ ꓗꓷ ꓡꓳ ꓛꓬ ꓡꓳ ꓐꓯ ꓫꓵ꓿ ꓮ ꓕꓯ ꓬꓲ ꓪꓽ ꓠꓬ ꓖꓪ ꓠꓽ ꓦꓬꓼ ꓠꓬꓲ ꓔꓯ ꓒꓵꓽ ꓐꓯ ꓕꓯ ꓠꓬ ꓮ ꓟꓬ ꓫꓵ ꓬꓰ ꓓꓻ ꓟ ꓙ ꓖꓴ ꓟ ꓕꓲ ꓕꓳ ꓔꓯ ꓩꓴ ꓡꓳ ꓫꓵꓽ ꓥ꓿ ꓖꓳ ꓟ ꓑꓶꓸ ꓓꓴ ꓠꓬꓲ ꓕꓱ ꓡꓱ ꓛꓲ ꓬꓰ ꓩꓴ ꓡ ꓥ꓿ ꓬꓲ ꓪꓽ ꓬꓰ ꓔꓬ ꓟ ꓮꓽ ꓙꓵ ꓠꓬ ꓖꓳ ꓕꓯ ꓬꓲ ꓪꓽ ꓠꓯ ꓝꓮꓲ ꓬꓰ-ꓢꓴ ꓡꓰ ꓕꓲ ꓠꓬꓲ ꓡꓰ ꓕꓲ ꓠꓬꓲ ꓥ꓿ ꓬꓰ-ꓢꓴ ꓠꓬ ꓔꓱꓹ ꓚꓵˍ ꓟ ꓟꓸ ꓖꓶˍ ꓥ꓿ ꓔꓱꓹ ꓚꓵˍ ꓟ ꓟꓸ ꓖꓶˍ ꓕꓯ ꓬꓰ-ꓢꓴ ꓠꓬ ꓡꓰ ꓐꓯ ꓓꓰꓺ ꓖꓴ ꓢꓲ ꓧꓪ ꓗ ꓙꓰ꓿ ꓝꓮꓲ ꓬꓰ-ꓢꓴ ꓠꓲ ꓟꓸ ꓖꓶˍ ꓕꓯ ꓬꓲ ꓪꓽ ꓚꓲ ꓛꓬ ꓠꓬ ꓮꓽ ꓘꓶꓸ ꓢꓷꓸ ꓢꓴ ꓓꓻ ꓢꓴ ꓬꓲ ꓫꓵꓽ ꓠꓹ ꓥ꓿ ꓓꓻ ꓢꓴ ꓢꓷꓸ ꓢꓴ ꓬꓲ ꓫꓵꓽ ꓠꓬ ꓠꓬꓲ ꓟ ꓠꓬꓲ ꓡꓰ ꓐꓯ ꓔꓬ ꓪꓴꓸ ꓡꓰ ꓟꓽ ꓥ ꓕꓲ ꓢ ꓕꓲ ꓐꓯ ꓫꓵꓽ ꓥ꓿ ꓚꓲ ꓛꓬ ꓠꓬ ꓓꓻ ꓢꓴ ꓐꓱ ꓬꓰ-ꓢꓴ ꓔꓯ ꓠꓬ ꓗꓷ ꓘꓹ ꓠꓬꓲ ꓫꓵꓽ ꓥ꓿ ꓥ ꓠꓴ ꓕꓲ ꓜꓴꓻ ꓕꓯ ꓢ ꓬꓸ ꓫꓵꓽ ꓡ ꓔꓲꓸ ꓙꓰ ꓐꓯ ꓠꓬꓲ ꓠꓽ ꓢꓲ ꓡꓱꓽ ꓚꓬꓴ ꓡ ꓢꓴ ꓕꓲ ꓐꓯ ꓫꓵꓽ ꓥ꓿ ꓬꓰ-ꓢꓴ ꓠꓬ ꓮꓽ ꓟ ꓓꓰꓽ ꓬꓰ ꓟ ꓔꓱꓹ ꓔꓱꓹꓼ ꓐꓯ ꓟ ꓖꓶ ꓕꓯ ꓬꓰ-ꓢꓴ ꓔꓯ ꓠꓲ ꓚꓲ ꓛꓬ ꓢꓲ ꓠꓲ ꓓꓻ ꓢꓴ ꓢꓷꓸ ꓢꓴ ꓬꓲ ꓫꓵꓽ ꓪ ꓕꓲ ꓜꓴ ꓟ ꓝꓮꓲ ꓠꓬ ꓬꓰ-ꓢꓴ ꓔꓯ ꓠꓬ ꓟꓳꓻ ꓟꓽ ꓟꓵ ꓔꓬ ꓠꓲꓹ ꓜꓳ ꓔꓬ ꓕꓱ ꓡꓱ ꓬꓰ ꓠꓬꓲ ꓫꓵꓽ ꓥ꓿ ꓖꓳ ꓟ ꓑꓶꓸ ꓓꓴ ꓢꓲ ꓒꓽ ꓬꓰ-ꓢꓴ ꓔꓯ ꓠꓬꓲ ꓠꓹ ꓠꓬꓲ ꓕꓯ ꓬꓲ ꓪꓽ ꓕꓲ ꓜꓴ ꓬꓰˍ ꓟ ꓠꓯꓸꓼ ꓗꓪ ꓠꓬꓲ ꓠꓹ ꓠꓬꓲ ꓕꓯ ꓮꓽ ꓘꓶꓸ ꓓꓻ ꓟ ꓮꓽ ꓘꓶꓸ ꓢꓷꓸˍ ꓟ ꓕꓱ ꓡꓱ ꓬꓰ ꓢꓲ ꓠꓬꓲ ꓬꓲ ꓪꓽ ꓬꓲ ꓟꓲꓽ ꓥ ꓕ ꓑꓳꓸ ꓮꓽ ꓙꓵ ꓟ ꓠꓬ ꓮ ꓡꓲ ꓫꓵꓽ ꓟꓲꓽ ꓥ ꓟ ꓕꓯ ꓟꓲ ꓠꓯ ꓗꓪ ꓟ ꓒꓬꓱꓽ ꓶꓻ ꓢ ꓟ ꓟꓲꓽ ꓐꓬꓱꓽ ꓘꓶꓽ ꓟꓯꓻ ꓢꓴ ꓐꓱ ꓫꓵꓽ ꓥ꓿ ꓟꓲ ꓠꓯ ꓗꓪ ꓟ ꓔꓯ ꓟꓳꓸ ꓟꓲꓽ ꓟꓯꓻ ꓢꓴ ꓬꓰ ꓔꓬ ꓟ ꓒꓬꓱꓽ ꓥ꓿ ꓖꓳ ꓟ ꓑꓶꓸ ꓓꓴ ꓬꓴ-ꓓ ꓡ ꓞꓳ ꓠꓯꓸꓼ ꓗꓪ ꓒ-ꓡꓲ-ꓢꓷ ꓐꓴ ꓕꓱ ꓕꓲ ꓧꓳꓽ ꓟ ꓬꓰˍ ꓟ ꓬꓰ-ꓢꓴ ꓦꓲ ꓠꓬꓲ ꓗꓪ ꓬꓰˍ ꓟ ꓕꓱ ꓕꓲ ꓜꓴ ꓬꓰˍ ꓟ ꓬꓲ ꓟꓲꓽ ꓐꓬꓱꓽ ꓘꓶꓽ ꓐꓱ ꓫꓵꓽ ꓥ꓿ ꓬꓲ ꓡꓳ ꓥ ꓞꓰꓼ ꓕꓱ ꓟ ꓠꓬꓲꓸ ꓠꓬꓲ ꓟ ꓣꓳ ꓜꓲꓻ ꓦꓬꓼ ꓠꓬꓲˍ ꓟꓲ ꓓꓳ ꓡ ꓥ ꓐꓱ ꓫꓵꓽ ꓥ꓿ ꓖꓪ ꓟꓸ ꓟꓽ ꓟ ꓟꓸ ꓟꓲ ꓟ ꓟꓶꓽ ꓶꓻ ꓢꓴꓽ ꓢꓴꓽ ꓢꓲꓽ ꓚ ꓚ ꓪ ꓚꓲ ꓖꓽ ꓖꓽ ꓕꓲ ꓚ ꓠꓬ ꓕꓲ ꓐꓱ ꓟ ꓠꓬꓲ ꓟ ꓟꓸ ꓒ ꓟ ꓔꓴ ꓐꓯ ꓕꓲ ꓫꓵꓽ ꓥ꓿ ꓟꓸ ꓒ ꓟ ꓠꓯ ꓢꓲ ꓟꓳꓻ ꓟꓽ ꓟꓵ ꓔꓬ꓾ ꓟꓸ ꓒ ꓟ ꓠꓯ ꓢꓲ ꓜꓴ ꓔꓬ꓾ ꓟꓸ ꓒ ꓟ ꓠꓯ ꓢꓲ ꓟꓽ ꓥ ꓥ ꓥꓪ ꓕꓱ ꓠꓬꓲ ꓮ ꓡꓲ ꓠꓬꓲ ꓕꓱ ꓟ ꓠꓽ ꓠꓲ ꓮꓽ ꓠꓱ ꓢꓲ ꓒꓽ ꓬꓰ-ꓢꓴ ꓥ ꓟꓲ ꓠꓯ ꓗꓪ ꓧꓪꓽ ꓗꓴ ꓓꓵ ꓢꓯꓸ ꓔꓬ ꓟ ꓜꓶꓻ ꓗꓪ ꓙꓳ ꓫꓵꓽ ꓥ꓿ ꓠꓬꓲꓸ ꓟꓲ ꓦꓬꓼ ꓠꓬꓲ ꓗꓪ ꓙꓳ ꓡ ꓕꓯ ꓕꓱ ꓟ ꓠꓲ ꓓꓵꓽ ꓙꓽ ꓟꓶ ꓓꓴ ꓥ ꓟꓽ ꓥ꓿ ꓮꓽ ꓠꓱ ꓠꓱ ꓡꓰ ꓪꓴꓸ ꓡꓰ ꓙꓳ ꓫꓵꓽ ꓥ꓿ ꓮꓸ ꓫꓵ ꓪꓴꓸ ꓠꓬ ꓟꓲ ꓠꓯ ꓕꓱ ꓟ ꓠꓬ ꓙꓱꓽ ꓔ ꓟ ꓟꓲ ꓠꓯ ꓥ꓿ ꓙꓱꓽ ꓔ ꓟ ꓟꓲ ꓠꓯ ꓗꓪ ꓠꓬ ꓮꓽ ꓟꓬꓹ ꓫꓵꓽ ꓟ ꓬꓲ ꓖꓳ ꓡꓱ ꓓꓳ ꓡꓳ ꓫꓵꓽ ꓥ꓿ ꓙꓱꓽ ꓔ ꓟ ꓟꓲ ꓠꓯ ꓐꓯ ꓕꓯ ꓠꓬ ꓖꓳ ꓕꓲ ꓠꓬꓲ ꓗꓹ ꓕꓯ ꓠꓬ ꓟꓲ ꓠꓯ ꓕꓱ ꓟ ꓗꓪ ꓛꓴꓽ ꓙꓳˍ ꓟ ꓛꓴꓽ ꓑꓳ ꓛꓴꓽ ꓟꓳꓼ ꓣꓳ ꓡꓳ ꓐꓰ ꓫꓵꓽ ꓥ꓿ ꓥꓪ ꓛꓴꓽ ꓥꓪ ꓖꓳ ꓬꓲꓻ ꓙꓬ ꓘꓳ ꓖꓶ ꓠꓲꓹ ꓜꓳ ꓡꓯꓽ ꓘꓳ ꓙꓳ꓿ ꓖꓪ ꓡꓲ ꓛꓲ ꓟꓲꓽ ꓘꓪ ꓢꓯꓸ ꓫꓵꓽ ꓟ ꓖꓶ ꓬꓲ ꓢꓴ ꓬꓲ ꓘꓳ ꓡꓯꓽ ꓘꓳ ꓙꓳ꓿ ꓟꓲ ꓠꓯ ꓠꓯꓼ ꓤ ꓞꓳ ꓤ ꓟ ꓖꓶ ꓞꓳ ꓤ ꓛꓳꓽ ꓞꓳ ꓤ ꓡꓰ ꓟꓽ ꓒꓵꓽ ꓡꓯꓽ ꓘꓳ ꓘꓳ ꓤ ꓘꓳ ꓠꓴ ꓥ ꓠꓬꓲ ꓟꓽ ꓟꓵ ꓕꓲ ꓔ ꓙꓳ꓿ ꓮꓽ ꓠꓱ ꓮꓸ ꓓꓯ ꓬꓲ ꓪꓽ ꓡꓰ ꓙꓱꓽ ꓔ ꓟ ꓖꓳ ꓕꓲ ꓠꓬꓲ ꓗꓪ ꓐꓰ ꓙꓳ ꓫꓵꓽ ꓟꓲ ꓠꓯ ꓗꓪ ꓢꓯꓸ ꓔꓬ ꓟ ꓑꓶꓸ ꓓꓴ ꓕꓱ ꓡꓱ ꓗꓹ ꓥ꓿ ꓖꓳ ꓡꓱ ꓠꓬꓲ ꓟꓲꓸ ꓟꓲ ꓙꓲ-ꓢꓴ ꓢꓲ ꓤ ꓜꓶꓻ ꓦꓬꓼ ꓠꓬꓲ ꓗꓪˍ ꓟꓲ ꓬꓲ ꓕꓱ ꓡꓱ ꓗꓹ ꓥ꓿ ꓖꓳ ꓡꓱ ꓠꓬꓲ ꓕꓱ ꓡꓱ ꓗꓹ ꓢꓴ ꓕꓲ ꓧꓪꓽ ꓬꓲ ꓪꓽ ꓥ꓾ ꓬꓲ ꓪꓽ ꓛꓳ ꓔꓬ ꓟ ꓬꓲ ꓫꓱꓹ꓾ ꓬꓲ ꓪꓽ ꓬꓰ ꓔꓬ ꓟ ꓟꓲꓽ ꓐꓬꓱꓼ ꓘꓶꓽ꓾ ꓖꓳ ꓕꓲ ꓧꓳꓽ ꓥꓪ ꓬꓰ ꓔꓬ ꓟ ꓟꓲꓽ ꓐꓬꓱꓼ ꓘꓶꓽ ꓗꓪ ꓥꓪ ꓠꓬ ꓖꓳ ꓗꓪ ꓓꓵꓽ ꓡꓰ ꓔꓬ꓾ ꓥꓪ ꓠꓬ ꓬꓲ ꓐꓽ ꓔꓬ꓾ ꓥꓪ ꓠꓬ ꓬꓰ-ꓢꓴ ꓠꓲ ꓐꓯˍ ꓟ ꓖꓽ ꓓ ꓗꓪ ꓔꓬ꓿ ꓒ-ꓡꓲ-ꓢꓷ ꓢ-ꓓꓴ ꓙꓵꓽ ꓗ ꓟꓸ ꓒ ꓪꓴ ꓕꓲ ꓧꓳꓽ ꓡꓰ ꓬꓰˍ ꓟ ꓗꓪ ꓥꓪ ꓠꓬ ꓬꓰ ꓔꓲ ꓠꓬ ꓥ꓿ ꓮ ꓡꓲ ꓕꓲ ꓟ ꓗꓪ ꓔꓲ ꓢꓲ ꓥꓪ ꓠꓬ ꓙꓲ-ꓢꓴ ꓢꓲ ꓤ ꓣꓱꓽ ꓔꓬ ꓟ ꓟ ꓠꓬ ꓚꓲ ꓛꓬ ꓠꓯ ꓢ ꓢꓰꓽ ꓠꓬꓲ ꓓꓳ ꓥ꓿ ꓟꓯꓻ ꓘꓳ ꓥ ꓐꓯ ꓫꓵꓽ ꓠꓯ ꓮ ꓟꓶ 2 ꓕꓲ-ꓟꓳ-ꓕꓲ꓾ 2 ꓕꓲ-ꓟꓳ-ꓕꓲ 3 ꓕꓱ 6 ꓝꓲꓸ 7 ꓝꓲꓸ ꓥ꓿ ꓮ ꓡꓱ ꓟꓯꓸ ꓠꓬ ꓕꓱ ꓕꓲ ꓧꓳꓽ ꓗꓪ ꓟ ꓕꓲ ꓐꓱ ꓠꓬ ꓢꓴ ꓦꓲ ꓗꓪ ꓘꓴꓽ ꓓꓵꓽ ꓡꓰ ꓢꓲ ꓝꓴꓲ ꓶꓻ ꓡꓰ ꓠꓬꓲꓸ ꓞꓹ ꓢꓲ ꓢꓯꓼ ꓐꓽˍ ꓟ ꓤ ꓟꓶ ꓤ ꓐꓴ ꓔꓯ ꓣꓴ ꓔꓯꓹ ꓙꓰˍ ꓡꓳ꓿ ꓤ ꓟꓶ ꓤ ꓖꓳ ꓕꓲ ꓧꓳꓽ ꓠꓬ ꓦꓯꓸ ꓠꓲꓹ ꓙꓲˍ ꓟ ꓬꓲ ꓫꓵꓽ ꓬꓲ ꓙꓰꓽ ꓡꓰ ꓧꓳꓽ ꓪꓴꓸ ꓙꓲˍ ꓟ ꓥ ꓢꓲ ꓬꓲ ꓪꓽ ꓠꓬ ꓟꓽ ꓠꓽ ꓠ ꓢꓳ ꓔꓬ ꓟꓲ ꓔꓱꓹˍ ꓟ ꓠꓯꓸ ꓢꓷꓸ ꓡꓰˍ ꓟ ꓗꓪ ꓮ ꓕꓯꓽ ꓟꓲ ꓢꓳ ꓛꓲ ꓬꓰ ꓟꓽ ꓘꓴ꓿ ꓬꓹ-ꓠꓲˍ ꓟꓲ ꓬꓹ-ꓟꓲ ꓟꓲ ꓡꓰ ꓟꓳ-ꓫꓲ ꓠꓯ ꓮ ꓡꓲ ꓔꓳꓹˍ ꓠꓬ ꓟꓸ ꓒꓬꓹ ꓢꓴ ꓕꓱ ꓕꓲ ꓧꓳꓽˍ ꓟꓲ ꓔꓱꓹˍ ꓟ ꓠꓯꓸ ꓔꓳꓹ ꓢꓲ ꓙꓽ ꓠꓲꓹ ꓟꓬ ꓡꓰ ꓢꓴ ꓥ ꓠꓬꓲ ꓙꓲ ꓚꓱꓹ ꓗꓪ ꓣꓱꓽ ꓬꓯꓼ ꓖꓴ ꓟꓽ ꓙꓳ꓿ 6 ꓝꓲꓸ ꓗꓪ ꓟꓲ 8 ꓝꓲꓸ ꓗꓪ ꓛꓲ ꓟꓽ ꓟ ꓐꓯ ꓘꓶꓽ ꓥ꓿ ꓝꓲ ꓓꓴ ꓒꓳ-ꓡꓳ ꓦꓬꓼ ꓠꓬꓲ ꓗꓪ ꓬꓲ-ꓩꓴ-ꓢꓳ ꓗꓪ ꓟ ꓘꓴ ꓜꓲ ꓞꓳ ꓠꓯꓸꓼ ꓗꓪ ꓗꓷ ꓡꓰˍ ꓟ ꓕꓲ ꓟ ꓟꓸ ꓟꓲ ꓔꓯ ꓥꓳ ꓐꓯ ꓙꓰˍ ꓥ꓿ ꓝꓲ ꓓꓴ ꓒꓳ-ꓡꓳ ꓦꓬꓼ ꓠꓬꓲ ꓗꓪ ꓘꓳ-ꓡꓲ-ꓕꓴ ꓗꓪ ꓟ ꓘꓴ ꓜꓲ ꓞꓳ ꓠꓯꓸꓼ ꓗꓪ ꓠꓬ ꓮ ꓡꓲ ꓔꓬ ꓥ ꓐꓯ ꓕꓯ ꓠꓬ ꓖꓳ ꓗꓪ ꓟꓽ ꓔꓱꓹˍ ꓟ ꓟꓸ ꓢꓴ ꓕꓲ ꓧꓳꓽ ꓙꓳˍ ꓣꓳ ꓥ꓿ ꓖꓳ ꓡꓱ ꓢꓲ ꓠꓬꓲ ꓮ ꓡꓲ ꓕꓲ ꓪꓽ ꓟ ꓦ ꓗꓪ ꓔꓯ ꓢꓯꓼ ꓐ ꓐꓯ ꓖꓳ ꓟ ꓠꓯꓸꓼ ꓗꓪ ꓙꓰ ꓢꓲ ꓗꓶꓸ ꓒꓬꓹ ꓬꓰˍ ꓣꓳ꓿ ꓖꓳ ꓡꓱ ꓢꓲ ꓠꓬꓲ ꓦ ꓗꓪ ꓡꓰ ꓥ꓾ ꓦ ꓗꓪ ꓙꓽ ꓗꓴꓸ ꓠꓲꓹ ꓢꓷꓸ ꓠꓲꓹ ꓟꓽ ꓡꓳꓽ ꓢꓴ ꓖꓳ ꓕꓲ ꓧꓳꓽ ꓟ ꓔꓯ ꓬꓲ ꓠꓲ ꓐꓱ ꓔꓯꓹ ꓬꓰˍ ꓣꓳ꓿ ꓟꓽ ꓥ ꓥ ꓟꓸ ꓢꓴ ꓕꓲ ꓧꓳꓽ ꓟ ꓠꓲ ꓖꓳ ꓟ ꓑꓶꓸ ꓓꓴ ꓕꓲ ꓗꓪ ꓬꓲ-ꓩꓴ-ꓢꓳ ꓗꓪ ꓟ ꓙꓲ-ꓢꓴ ꓢꓲ ꓤ ꓐꓴ ꓔꓯ ꓢꓷꓸ ꓡꓰ ꓝꓲˍ ꓟ ꓥ꓿ ꓮꓸ ꓫꓵ ꓪꓴꓸ ꓠꓬꓲ ꓥ ꓐꓯ ꓕꓯ ꓠꓬ ꓬꓲ ꓪꓽ ꓔꓯ ꓠꓬꓲ ꓠꓯꓹ ꓠꓬꓲ ꓕꓯ ꓕꓲ ꓗꓪ ꓦꓲ 7 ꓝꓲꓸ ꓗꓪ ꓐꓯ ꓕꓯ ꓟꓸ ꓙꓰˍ ꓣꓳ ꓥ꓿ ꓬꓲ-ꓩꓴ-ꓢꓳ ꓗꓪ ꓟ ꓕꓲ-ꓟꓳ-ꓕꓲ-ꓪꓴ ꓟꓸ ꓖꓶ ꓔꓬ ꓣꓳ꓿ ꓖꓳ ꓡꓱ ꓥ ꓟꓲ ꓕꓱ ꓗꓪ ꓕꓲ ꓧꓳꓽ ꓠꓯꓸꓼ ꓗꓪ ꓠꓬ ꓗꓴꓸ ꓓꓴ ꓞꓳ ꓖꓳ ꓟ ꓡꓳ ꓒꓱ ꓓꓽ ꓟ ꓟꓲ ꓓꓳꓽ ꓙꓳˍ ꓟ ꓡꓳ ꓒꓱ ꓓꓽ ꓟ ꓥ ꓟ ꓑꓶꓸ ꓓꓴ ꓮ ꓡꓲ ꓟꓽ ꓔꓱꓹˍ ꓟ ꓗꓶꓸ ꓒꓬꓹ ꓢꓴ ꓮꓽ ꓟꓬꓹ ꓕꓱ ꓡꓱ ꓓꓳ ꓡ ꓢꓲ ꓧꓶꓸ ꓧꓶꓸ ꓢꓲ ꓟꓸ ꓢꓴ ꓕꓱ ꓡꓱ ꓙꓳˍ ꓟ ꓗꓪ ꓟꓲ ꓗꓪ ꓟ ꓟꓽ ꓥ ꓥ ꓟꓸ ꓢꓴ ꓖꓳ ꓟ ꓠꓯꓸ ꓮꓽ ꓘꓶꓸ ꓠ ꓠꓹ ꓡ꓿ ꓖꓳ ꓟ ꓠꓯꓸ ꓘꓳ ꓣꓴˍ ꓣꓳ꓿ ꓖꓳ ꓟ ꓠꓯꓸ ꓢꓲ ꓘꓳ ꓣꓴ ꓢꓲ ꓠꓲ ꓔꓯ ꓗꓪ ꓕꓲ ꓪꓴꓽ ꓡꓰ ꓔꓲ ꓔꓲ ꓡꓰ ꓟꓸ ꓖꓶˍ ꓟ ꓕꓲ ꓟ ꓠꓯ ꓕꓱ ꓡꓱ ꓘꓴꓷ ꓕꓯ ꓬꓰ ꓣꓳ ꓥ ꓗꓪ ꓙꓳ ꓧꓹ ꓙꓰ ꓣꓳ꓿ ꓖꓳ ꓡꓱ ꓢꓲ ꓠꓬꓲ ꓖꓳ ꓕꓲ ꓧꓳꓽ ꓠꓯ ꓠ ꓠꓹ ꓙꓰ ꓣꓳ꓿ ꓖꓳ ꓟ ꓑꓶꓸ ꓓꓴ ꓟꓽ ꓔꓱꓹˍ ꓟ ꓖꓳ ꓕꓲ ꓧꓳꓽ ꓠꓬ ꓡꓰ ꓥ ꓢ-ꓓꓯ ꓬꓲ ꓝꓲ ꓓꓴ ꓐꓯ ꓣꓳ ꓥ꓿ ꓢꓯꓼ ꓐꓽˍ ꓟ ꓙꓲ-ꓢꓴ ꓤ ꓟꓶ ꓠꓯꓸꓼ ꓗꓪ ꓟꓲꓽ ꓬꓰ ꓡ ꓟ ꓠꓬ ꓘꓴ ꓜꓲ ꓞꓳ ꓗꓪ ꓟ ꓢꓲ ꓤ ꓐꓴ ꓠꓯ ꓘꓴꓽ ꓔꓯꓹ ꓡ ꓟ ꓘꓴꓽˍ ꓟ ꓟꓲꓽ ꓕꓱ ꓡꓱ ꓬꓰ ꓡ ꓥ꓿ ꓖꓳ ꓡꓱ ꓠꓬꓲ ꓬꓲ ꓪꓴꓽ ꓗꓪ ꓟ ꓦ ꓢꓯꓼ ꓐꓽˍ ꓟ ꓥ ꓙꓲ-ꓢꓴ ꓢꓲ ꓤ ꓐꓴ ꓔꓯ ꓔꓯ ꓗꓪ ꓠꓬ ꓤ ꓟꓶ ꓤ ꓐꓴ ꓔꓯ ꓐꓯ ꓥ ꓮꓽ ꓙꓵ ꓔꓯ ꓐꓯ ꓓꓰꓽ ꓥ꓾ ꓤ ꓟꓶ ꓤ ꓟꓲ ꓥꓳ꓾ ꓞꓳ ꓑ ꓤ ꓟꓲ ꓥꓳ꓾ ꓦ ꓗꓪ ꓢꓯꓼ ꓐꓽˍ ꓟ ꓡ ꓞꓳ ꓔꓯ ꓧꓳꓽ ꓪꓴꓸ ꓙꓰˍ ꓥ꓿ ꓬꓲ ꓪꓴꓽ ꓗꓪ ꓕꓱ ꓡꓱ ꓐꓯ ꓫꓵꓽ ꓥ꓿ ꓖꓳ ꓟ ꓑꓶꓸ ꓓꓴ ꓕꓱ ꓗꓪ ꓝꓮꓲ ꓕꓲ ꓪꓽ ꓖꓳ ꓗꓪ ꓬꓲ ꓪꓴꓽ ꓗꓪ ꓟ ꓢꓲ ꓤ ꓐꓴ ꓔꓯ ꓡꓰ ꓟꓯ ꓙꓲ-ꓢꓴ ꓢꓲ ꓤ ꓬꓰ ꓔꓬ ꓢꓲ ꓠꓬꓲ ꓦ ꓗꓪ ꓢꓯꓼ ꓐꓽˍ ꓟ ꓑꓶꓸ ꓓꓴ ꓝꓲꓸ ꓶꓻ ꓡꓰ ꓠꓬꓲꓸ ꓞꓹ ꓥ ꓐꓯ ꓫꓵꓽ꓿ ꓮꓸ ꓫꓵ ꓥ ꓟꓽ ꓔꓱꓹˍ ꓟ ꓡꓰ ꓐꓯ ꓘꓶꓽ ꓔꓯ ꓠ ꓠꓹ ꓟ ꓑꓶꓸ ꓓꓴ ꓬꓲ ꓪꓽ ꓠꓯꓸꓼ ꓗꓪ ꓠꓬ ꓥꓶˍ ꓟ ꓡꓰ ꓠꓬꓲꓸ ꓞꓹ ꓥ꓿ ꓥ ꓠꓬ ꓪꓴ-ꓢ ꓠꓲꓹ ꓡꓶꓽ ꓟꓽ ꓥ ꓟ ꓡꓰ ꓬꓲ ꓪꓽ ꓠꓯꓸꓼ ꓗꓪ ꓟꓯꓻ ꓞꓹ ꓥ ꓐꓯ ꓫꓵꓽ ꓥ꓿ ꓠꓬꓲꓸ ꓞꓹ ꓟ ꓔꓯ ꓚꓲ ꓛꓬ ꓞꓳ ꓙꓳ ꓣꓱꓽ ꓬꓰ ꓗꓷ ꓟ ꓟꓽ ꓥ ꓟ ꓔꓯ ꓐꓯ ꓙꓰ ꓫꓵꓽ ꓥ꓿ ꓖꓳ ꓟ ꓑꓶꓸ ꓓꓴ ꓕꓱ ꓗꓪ ꓠꓬꓲ ꓠꓹ ꓠꓬꓲ ꓕꓯ ꓬꓲ ꓪꓴꓽ ꓗꓪ ꓘꓶꓻ ꓡꓶꓽ ꓔꓬ ꓟ ꓕꓱ ꓕꓲ ꓟꓸ ꓟꓲ ꓗꓪ ꓐꓰ ꓣꓳ ꓔꓯ ꓢꓷꓸ ꓡꓰ ꓝꓲˍ ꓟ ꓠꓬ ꓮ ꓡꓲ ꓐꓯ ꓫꓵꓽ ꓥ ꓐꓯ ꓓꓽ ꓠꓬꓲ ꓮꓽ ꓟ ꓙꓲ-ꓢꓴ ꓢꓲ ꓤ ꓣꓳ ꓕꓲ ꓣꓳ ꓡꓰ ꓕꓲ ꓣꓳ ꓥ ꓟꓲ ꓚꓲ ꓛꓬ ꓠꓲꓹ ꓡꓶꓽ ꓕꓲ ꓟ ꓠꓬ ꓥ ꓕꓲ ꓗꓪ ꓗꓷ ꓔ ꓟꓽ ꓓ ꓐꓯ ꓫꓵꓽ ꓥ꓿ ꓚꓲ ꓛꓬ ꓠꓲꓹ ꓡꓶꓽ ꓕꓲ ꓟ ꓠ ꓐꓳ ꓪ ꓗꓪ ꓗꓷ ꓔ ꓐꓷ ꓠꓬ ꓬꓲ ꓪꓴꓽ ꓗꓪ ꓟ ꓘꓴ ꓜꓲ ꓞꓳ ꓦ ꓢꓯꓼ ꓐꓽ ꓢꓴ ꓖꓳ ꓕꓲ ꓜꓴ ꓬꓲ ꓔꓬ ꓟ ꓮ ꓠꓯ ꓕꓸ ꓗꓪ ꓔꓬ ꓪꓴ ꓫꓵꓽ ꓥ꓿ ꓟꓲ ꓠꓯ ꓬꓲ ꓒꓬꓱꓽ ꓗꓪ ꓢꓳ ꓙꓳ ꓔꓬ ꓪꓴ ꓫꓵꓽ ꓥ꓿ ꓝꓮꓲ ꓕꓲ ꓟ ꓠꓬ ꓥ ꓬꓲ ꓪꓽ ꓠꓬ ꓟꓽ ꓔꓱꓹˍ ꓟ ꓔꓯ ꓠꓸ ꓠꓹ ꓗꓹ ꓛꓲ ꓔꓬ ꓐꓯ ꓫꓵꓽ ꓥ꓿ ꓘꓳ ꓣꓴ ꓢꓯꓼ ꓙꓳ ꓔꓬ ꓥ꓿ ꓮ ꓕꓯ ꓖꓳ ꓟ ꓐꓰ ꓕꓲ ꓠꓲꓹ ꓠꓬꓲ ꓟꓲ ꓣꓳ ꓧꓪꓸ ꓛꓲ ꓓꓴ ꓠꓬ ꓟꓽ ꓔꓱꓹˍ ꓟ ꓢꓲꓽ ꓫꓬ ꓕꓳ ꓶ ꓔꓯ ꓟꓲ ꓧꓹ ꓙꓰˍ ꓟ ꓐꓯ ꓘꓶꓽ ꓔꓯ ꓣꓳ ꓔꓯ ꓟꓸ ꓖꓶ ꓡ ꓕꓯ ꓣꓳ ꓠꓸ ꓠꓹ ꓘꓳ ꓣꓴ ꓢꓯꓼ ꓙꓳ ꓔꓬ ꓥꓳ ꓟ ꓠꓬ ꓬꓲ ꓪꓴꓽ ꓢꓳ ꓗꓪ ꓦ ꓢꓯꓼ ꓐꓽ ꓢꓲ ꓠꓸ ꓠꓹ ꓗꓹ ꓛꓲ ꓔꓬ ꓢꓴ ꓖꓳ ꓕꓲ ꓧꓳꓽ ꓟ ꓬꓲ ꓖꓽ ꓓ ꓗꓪ ꓕꓲ ꓡꓲꓹ ꓐꓰ ꓦꓬꓼ ꓠꓬꓲ ꓗꓪ ꓞꓰꓻ ꓬꓯꓼ ꓙꓰꓳ꓿ ꓕꓱ ꓟ ꓔꓯ ꓠꓴ ꓐꓰ ꓥꓪ ꓔꓯ ꓧꓪꓸ ꓛꓲ ꓝꓲˍ ꓡꓰ꓿ ꓝꓮꓲ ꓕꓲ ꓟ ꓟ ꓠꓬ ꓫꓵꓽ ꓐꓯ ꓟꓽ ꓔꓱꓹˍ ꓟ ꓟꓸ ꓟꓲ ꓖꓳ ꓡꓱ ꓟꓸ ꓖꓶˍ ꓕꓯ ꓔꓱꓹˍ ꓟ ꓠꓯꓸꓼ ꓗꓪ ꓬꓲ ꓠ ꓠꓹ ꓢꓯꓼ ꓟꓽ ꓙꓳˍ ꓙꓳ꓿ ꓖꓳ ꓟꓽ ꓔꓱꓹˍ ꓟ ꓕꓲ ꓛꓱꓽ ꓟ ꓔꓯ ꓔꓬ ꓢꓲ ꓠꓬꓲ ꓔꓱꓹˍ ꓟ ꓔꓯ ꓐꓯ ꓠꓬꓲ ꓢꓴ ꓔꓯ ꓟꓷꓽ ꓠꓷꓹ ꓮꓽ ꓘꓶꓸ ꓟꓬꓽ ꓔꓬ ꓐꓰ ꓫꓵꓽ ꓥ꓿ ꓟꓷꓽ ꓠꓷꓹ ꓮꓽ ꓘꓶꓸ ꓫꓸ ꓕꓱ ꓓꓴ ꓙꓳˍ ꓙꓳ꓿ ꓖꓳ ꓡꓱ ꓥ ꓠꓬꓲ ꓡꓱ ꓥ ꓕꓱ ꓡꓱ ꓢꓲ ꓥ ꓖꓳ ꓡꓱ ꓢꓲ ꓥ ꓐꓰ ꓠꓲ ꓘꓶꓸ ꓐꓯ ꓓꓴ ꓙꓳˍ ꓙꓳ꓿ ꓖꓳ ꓡꓱ ꓠꓬꓲ ꓔꓱꓹˍ ꓟ ꓔꓯ ꓟꓷꓽ ꓠꓷꓹ ꓟꓬꓽˍ ꓟ ꓠꓬ ꓬꓲ ꓪꓴꓽ ꓢꓳ ꓗꓪ ꓟꓽ ꓔꓱꓹˍ ꓟ ꓟꓸ ꓢꓴ ꓡꓰ ꓧꓳꓽ ꓧꓹ ꓙꓰˍ ꓟ ꓖꓳ ꓕꓲ ꓧꓳꓽ ꓬꓲ ꓔꓬ ꓟ ꓠꓬꓲ ꓖꓴ ꓗꓪ ꓔꓬ ꓥ ꓐꓯ ꓫꓵ꓿ ꓖꓳ ꓟ ꓑꓶꓸ ꓓꓴ ꓬꓲ ꓪꓴꓽ ꓢꓳ ꓗꓪ ꓘꓴ ꓜꓲ ꓞꓳ ꓗꓪ ꓟꓽ ꓔꓱꓹˍ ꓟ ꓟꓸ ꓟꓲ ꓔꓯ ꓠꓸ ꓠꓹ ꓢꓴ ꓕꓱ ꓕꓲ ꓧꓳꓽ ꓠꓬ ꓥ ꓔꓱꓹˍ ꓟ ꓙꓲ ꓚꓱꓹ ꓔꓱꓹˍ ꓟ ꓟꓸ ꓟꓲ ꓔꓯ ꓮ ꓕꓯˍ ꓟꓲ ꓢꓳ ꓛꓲ ꓟꓽ ꓘꓴˍ ꓙꓳ꓿ ꓔꓱꓹˍ ꓟ ꓔꓯ ꓢꓳ ꓛꓲ ꓟꓽ ꓘꓴ ꓐꓯˍ ꓟ ꓢꓴ ꓣꓳ ꓵ ꓗꓷ ꓟ ꓗꓪ ꓖꓳ ꓟ ꓑꓶꓸ ꓓꓴ ꓠꓬꓲꓸ ꓠꓬꓲ ꓣꓱꓽ ꓛꓰ ꓦꓬꓼ ꓠꓬꓲ ꓘꓴ ꓞꓳ ꓦꓬꓼ ꓠꓬꓲ ꓗꓪ ꓥ ꓟꓲ ꓟꓽ ꓔꓱꓹˍ ꓟ ꓟꓸ ꓟꓲ ꓓꓳ ꓡ ꓟ ꓦꓬꓼ ꓠꓬꓲ ꓕꓲ ꓘꓶꓸ ꓛꓲ ꓟꓬꓽˍ ꓟ ꓦꓬꓼ ꓠꓬꓲ ꓗꓪ ꓣꓱꓽ ꓠꓬ ꓔꓱꓹˍ ꓟ ꓔꓯ ꓟꓽ ꓥ ꓥ ꓬꓲ ꓪꓴꓽ ꓢꓳ ꓗꓪ ꓟ ꓘꓴ ꓜꓲ ꓞꓳ ꓡꓰ ꓟꓲ ꓗꓷ ꓡꓰ ꓐꓷˍ ꓠꓬ ꓣꓳ ꓥ ꓟꓲ ꓔꓱꓹˍ ꓟ ꓔꓯ ꓮ ꓕꓯˍ ꓟꓲ ꓢꓳ ꓛꓲ ꓬꓰ ꓟꓽ ꓘꓴˍ ꓟ ꓠꓬꓲ ꓖꓴ ꓗꓪ ꓢꓲ ꓬꓯꓼ ꓙꓰ ꓢꓴ ꓕꓲ ꓣꓳ ꓒꓬꓱꓼ ꓡ ꓓꓻˍ ꓥ꓿ ꓕꓱ ꓟ ꓔꓯ ꓣꓱꓽ ꓔꓯ ꓧꓪꓸ ꓛꓲ ꓝꓲˍ ꓥ ꓐꓯ ꓫꓵꓽ ꓥ꓿ ꓮ ꓟꓶ ꓝꓮꓲ ꓕꓲ ꓟ ꓝꓮꓲ ꓕꓲ ꓘꓶꓽ ꓠꓬ ꓣꓳ ꓮꓽ ꓙꓵ ꓢꓴ ꓠ ꓠꓹ ꓗꓴ ꓔ ꓮ ꓕꓯꓽ ꓟꓲ ꓠ ꓠꓹ ꓗꓴ ꓟ ꓟꓸ ꓟꓲ ꓡꓰ ꓥꓳ ꓥ꓿ ꓟꓲ ꓟꓲ ꓢꓴ ꓟꓴꓽ ꓗꓪ ꓝꓲ ꓓꓴ ꓟ ꓡ ꓢꓲ ꓦ ꓡ ꓢꓲ ꓠꓲ ꓠꓴ ꓕꓲ ꓕꓲ ꓐꓯ ꓞꓲ ꓥ ꓕꓱ ꓫꓵꓽ ꓟ ꓥ꓿ ꓮ ꓕꓯꓽ ꓟꓲ ꓕꓱ ꓗꓪ ꓢꓲꓽ ꓫꓬ ꓕꓳ ꓶ ꓙꓳ ꓐꓯ ꓠꓬꓲ ꓫꓵꓽ ꓥꓳ꓿ ꓮ ꓟꓶ ꓢ ꓟ ꓕꓲ ꓟ ꓠꓬ ꓬꓴ-ꓓ ꓔꓯ ꓐꓯ ꓡꓯ ꓐꓱ ꓫꓬ ꓠꓯ ꓬꓴ-ꓓ ꓟꓸ ꓟꓲ ꓔꓯ ꓟꓽ ꓢꓷꓸ ꓢꓴ ꓟꓽ ꓔꓬ ꓟꓽ ꓥ꓿ ꓟꓽ ꓥ꓿ ꓬꓴ-ꓓ ꓐꓯ ꓔ ꓮꓽ ꓙꓵ ꓢꓴ ꓔꓴ ꓐꓳ ꓑ ꓐꓰ ꓫꓵꓽ ꓥꓳ꓿ ꓥ ꓖꓳ ꓟ ꓠꓱ ꓕꓯ ꓡꓰ ꓢꓷꓸ ꓢꓲꓽ ꓫꓵꓽ ꓥꓳ ꓡꓯ ꓐꓱ ꓫꓵꓽ ꓥꓳ ꓠꓴ ꓪꓽ꓿ ꓖꓳ ꓡꓱ ꓥ ꓟꓲ ꓬꓴ-ꓓ ꓔꓯ ꓬꓲ ꓜꓲꓼ ꓓꓵꓽ ꓙꓽ ꓠꓬꓲ ꓥ꓿ ꓬꓰ-ꓢꓴ ꓬꓲ ꓚꓲ ꓛꓬ ꓟꓷꓽ ꓠꓷꓹ ꓗꓪ ꓐꓰ ꓢꓲ ꓦꓳ ꓫꓵꓽ ꓣꓱꓽ ꓗ ꓦꓳ ꓫꓵꓽ ꓥ꓿ ꓬꓰ-ꓢꓴ ꓐꓰ ꓕꓲ ꓪꓺꓼ ꓔꓬ ꓠꓹ ꓟ ꓙꓰ ꓠꓹ ꓟ ꓟꓲꓽ ꓬꓰ ꓠꓹ ꓟ ꓢꓲ ꓔꓳ ꓫꓵꓽ ꓔꓴ ꓟ ꓓꓳ ꓔꓴ ꓐꓹ꓿ ꓖꓳ ꓡꓱ ꓥ ꓟꓲ ꓬꓲ ꓠꓬ ꓡꓰ ꓥ ꓬꓰ-ꓢꓴ ꓠꓲ ꓟꓸ ꓖꓶˍ ꓕꓯ ꓡꓴꓸ ꓘꓴꓽ ꓙꓰ ꓖꓶ ꓠ ꓠꓹ ꓠꓬ ꓥꓳ꓿ ꓡꓴꓸ ꓘꓴꓽ ꓐꓯ ꓕꓯ ꓖ-ꓡꓲ-ꓡꓲ ꓬꓲꓼ ꓡꓴꓽ ꓐꓱꓹ ꓘꓶꓽ ꓐꓱ ꓣꓳ ꓥꓳ꓿ ꓖ-ꓡꓲ-ꓡꓲ ꓬꓲꓼ ꓡꓴꓽ ꓐꓱꓹ ꓘꓶꓽ ꓛꓲ ꓕꓯ ꓡꓰ ꓐꓯ ꓢꓲ-ꓟꓳ ꓠꓴ ꓡꓲ ꓟ ꓗꓳꓸ ꓐꓳ ꓡ ꓓꓱꓽ ꓦ ꓡꓯ ꓖꓪ ꓥꓪ ꓡꓲ ꓘꓴꓽ ꓙꓰ ꓢꓲ ꓟꓸ ꓟꓲ ꓚ ꓕꓲ ꓬꓰ ꓢꓲ ꓠꓲ ꓥꓪ ꓕꓲ ꓪꓴꓽ ꓡ ꓟꓸ ꓟꓲ ꓚ ꓠꓲ ꓞꓳ ꓤ ꓟꓯꓼ ꓕꓲ ꓠꓬ ꓓꓰ ꓜꓲꓽ ꓡꓳ ꓫꓬ ꓠꓲ ꓟꓯꓼ꓿ ꓖꓳ ꓡꓱ ꓠꓬꓲ ꓬꓲꓻ ꓙꓬ ꓗꓷ ꓞꓳ ꓤ ꓟ ꓮ ꓠꓬ ꓐꓯ ꓟꓽ ꓞꓲ ꓜꓲꓽ ꓡ ꓕꓯ ꓬꓲ ꓗꓳꓸ ꓐꓳ ꓓꓱꓽ ꓩꓴ ꓡ ꓕꓯ ꓢꓲ-ꓟꓳ ꓡꓲ ꓗꓪ ꓟꓸ ꓟꓲ ꓚ ꓕꓲ ꓬꓰ ꓢꓲ ꓥꓪ ꓫꓱ ꓫꓱ ꓕꓲ ꓬꓰ ꓢꓲ ꓚ ꓕꓲ ꓣꓳ ꓖꓳ ꓗꓪ ꓟꓲ ꓬꓴ-ꓓ ꓠ ꓠꓹ ꓠꓬꓲ ꓫꓵꓽ ꓕꓲ ꓠꓬꓲ ꓙꓳˍ ꓕꓯ ꓠꓬ ꓓꓯ ꓙꓰ ꓢꓲ ꓠꓲ ꓐꓱ-ꓢꓲ-ꓓ ꓬꓲ ꓘꓶꓽ ꓗꓴꓸ ꓢ ꓪꓽ ꓚꓲ ꓤ ꓡꓲ ꓛꓲ ꓟꓲꓽ ꓗꓪ ꓙꓰ ꓢꓲ ꓠꓲ ꓟꓸ ꓟꓲ ꓖꓳ ꓚ ꓬꓰ ꓞꓳ ꓜꓴꓻ ꓞꓳ ꓟꓯꓼ ꓓꓰ ꓡ ꓬꓴ-ꓓ ꓖꓪ ꓓꓰ ꓐ ꓠꓬꓲ ꓙꓳ ꓙꓲ-ꓣꓴ-ꓢ-ꓡꓱ ꓙꓰ ꓖꓪ ꓓꓰ ꓟ ꓟꓸ ꓖꓶ ꓖꓪ ꓠ ꓠꓹ ꓠꓬꓲ ꓫꓵꓽ ꓬꓴ-ꓓ ꓔꓯ ꓬꓰ-ꓢꓴ ꓟꓸ ꓖꓶˍ ꓟ ꓠꓬ ꓕꓲ ꓘꓳꓼ ꓟ ꓥ ꓦ ꓐ ꓕꓲ ꓟ ꓟ ꓥ ꓢ ꓘꓳꓼ ꓟꓸ ꓔ ꓫꓵꓽ ꓢ ꓘꓳꓼ ꓬꓰ-ꓢꓴ ꓟꓸ ꓖꓶˍ ꓟ ꓔꓯ ꓪꓽ ꓚꓬ ꓙꓰ ꓠꓬꓲ꓾ ꓡꓲ ꓛꓬ ꓙꓰ ꓠꓬꓲ꓾ ꓬꓲꓻ ꓡꓴꓽ ꓐꓱ ꓘꓶꓽ ꓙꓰ ꓠꓬꓲ꓾ ꓙꓬ ꓖꓴ ꓙꓬ ꓖꓴ ꓙꓰ ꓠꓬꓲ꓾ ꓙꓬ ꓖꓴ ꓖꓳ ꓡꓱ ꓙꓰ ꓖꓳ ꓡꓱ ꓟꓸ ꓙꓰ ꓫꓵꓽ ꓥ ꓥ꓿ ꓕꓲ ꓧꓪꓹ ꓙꓳˍ ꓕꓯ ꓖ-ꓡꓲ-ꓡꓲ ꓬꓲꓻ ꓡꓴꓽ ꓐꓱ ꓗꓪ ꓐꓰ ꓠꓬꓲꓸ ꓢꓲ ꓢ ꓡꓰ ꓒꓲ-ꓡꓲ-ꓒꓲ ꓗꓪ ꓙꓰˍ ꓕꓯ ꓬꓰ-ꓢꓴ ꓠꓬ ꓖꓳ ꓡꓱ ꓙꓰ ꓖꓳ ꓡꓱ ꓪꓴꓸ ꓡꓰ ꓟꓸ ꓖꓶ ꓫꓵꓽ ꓥꓳ꓿ ꓝꓮꓲ ꓠꓬ ꓖꓶ ꓢꓲ ꓟꓶ ꓠꓲ ꓐꓱ ꓗꓪ ꓬꓲ ꓟꓶ ꓕꓲ ꓦꓬꓼ ꓪꓽ ꓘꓴ ꓬꓰ ꓕꓯ ꓥ ꓟꓲ ꓬꓳ-ꓦ ꓕꓳ ꓶ 17 ꓕꓱ ꓠꓬ ꓗꓪ ꓖꓳ ꓡꓱ ꓙꓰ ꓖꓳ ꓡꓱ ꓟꓸ ꓓꓳ ꓫꓵꓽ ꓢ ꓘꓪ ꓡꓰ꓿ ꓖꓳ ꓟ ꓑꓶꓸ ꓓꓴ ꓬꓰ-ꓢꓴ ꓠꓬ ꓬꓲ ꓪꓽ ꓔꓯ ꓢꓲꓽ ꓢꓲ ꓟꓸ ꓖꓶˍ ꓟ ꓗꓪ ꓬꓴ-ꓓ ꓟꓲ ꓠ ꓠꓹ ꓢꓲ ꓢꓳ ꓣꓴ ꓗꓷ ꓫꓵꓽ ꓕꓲ ꓣꓳ ꓥꓳ ꓐꓯ ꓫꓵꓽ ꓬꓴ-ꓓ ꓕꓲ ꓣꓳ ꓔꓯ ꓠꓬꓲ ꓠꓹ ꓠꓬꓲ ꓔꓯ ꓖꓳ ꓡꓱ ꓥ ꓟꓲ ꓮ ꓘꓶꓸ ꓢꓳ ꓣꓴ ꓦ ꓪ ꓫꓵꓽ ꓐꓯ ꓓꓻ ꓪ ꓫꓵꓽ ꓥꓳ ꓥ꓿ ꓖꓳ ꓡꓱ ꓥ ꓟꓲ ꓬꓴ-ꓓ ꓕꓲ ꓣꓳ ꓔꓯ ꓠꓬꓲ ꓠꓹ ꓠꓬꓲ ꓕꓯ ꓬꓲ ꓟꓶꓽ ꓗꓪ ꓢꓲ ꓒꓽ ꓬꓰ-ꓢꓴ ꓬꓲ ꓟꓶꓽ ꓗꓪ ꓟꓲ ꓠꓯ ꓞꓳ ꓤ ꓐꓰ ꓶ ꓥ ꓫꓴꓹ ꓣꓴˍ ꓟ ꓬꓲ ꓟꓶꓽ ꓗꓪ ꓬꓰ ꓠꓹ ꓟ ꓢꓲ ꓛꓲ ꓡꓺꓳ ꓐꓯ ꓓꓽ ꓬꓲ ꓔꓯ ꓔꓳꓹ ꓘꓶꓽ ꓢꓲ ꓫꓸ ꓕꓱ ꓡ ꓙꓳ ꓥ꓿ ꓮ ꓕꓽ ꓬꓰ-ꓢꓴ ꓠꓲ ꓬꓰ-ꓢꓴ ꓠꓲ ꓮ ꓡꓲ ꓐꓯˍ ꓬꓲ ꓔꓯ ꓛꓳꓽ ꓙꓳ ꓢꓴ ꓔꓯ ꓔꓳꓹ ꓢꓲ ꓠꓬ ꓛꓳꓽ ꓙꓳ ꓢꓴ ꓔꓯ ꓪꓽ ꓬꓲ ꓓꓴ ꓬꓳ ꓐꓯ ꓕꓽ ꓥꓪ ꓜ ꓜꓽ ꓚꓳꓽ ꓒꓯꓹ ꓠꓬ ꓥꓪ ꓔꓯ ꓬꓲ ꓛꓲ ꓟꓳ ꓓꓴ ꓡꓰ ꓑꓲꓹ ꓡ ꓥ꓿ ꓬꓰ-ꓢꓴ ꓕꓲ ꓐꓯ ꓶ ꓮ ꓕꓽ ꓬꓰ-ꓢꓴ ꓜ ꓜꓽ ꓚꓳꓽ ꓒꓯꓹ ꓐꓯ ꓕꓯ ꓝꓲ ꓓꓴ ꓐꓴ 12 ꓪ ꓔꓯ ꓟꓲ ꓐꓯ ꓥꓳ꓿ ꓝꓮꓲ ꓠꓬ ꓬꓰ-ꓢꓴˍ ꓐꓰ ꓬꓴ-ꓓ ꓠꓬ ꓬꓴ-ꓓ ꓡ ꓞꓳ ꓬꓲ ꓡꓲꓽ ꓗꓪ ꓐꓱꓽ ꓗꓳ ꓓꓴ ꓜꓽˍ ꓟ ꓗꓪ ꓐꓯ ꓕꓲ ꓟ ꓗꓪ ꓔꓳꓹ ꓜꓽ ꓞꓲ ꓜꓽ ꓢꓴ ꓕꓲ ꓣꓳ ꓟ ꓥꓳ꓿ ꓕꓱ ꓕꓲ ꓪꓽ ꓠꓬ ꓬꓲ ꓛꓲ ꓒꓯꓹ ꓠꓬ ꓥꓪ ꓔꓯ ꓑꓲꓹ ꓡ ꓥ ꓟꓵ ꓫꓵꓽ ꓥ꓿ ꓕꓱ ꓕꓲ ꓪꓽ ꓠꓬ ꓛꓳꓽ ꓙꓳ ꓢꓴ ꓔꓬ ꓗꓪ ꓙꓰ ꓢꓲ ꓥꓪ ꓔꓯ ꓪꓴꓽ ꓤ ꓬꓰ ꓡ ꓥꓳ꓿ ꓬꓰ-ꓢꓴ ꓡꓰ ꓕꓱ ꓡꓱ ꓢꓷꓸ ꓡꓰ ꓝꓲ ꓖꓴ ꓡꓰ ꓥ ꓟꓲ ꓬꓲ ꓟꓽ ꓓꓵꓽ ꓙ ꓒꓳꓹ ꓬꓲꓼ ꓡ ꓥ꓿ ꓝꓮꓲ ꓠꓬ ꓬꓰ-ꓢꓴ ꓟꓯꓸ ꓟ ꓟꓯꓸ ꓘꓶꓽ ꓖꓳ ꓟ ꓬꓲ ꓢꓳ ꓗꓷ ꓥ ꓟꓲ ꓬꓲ ꓠꓯꓸꓼ ꓗꓪ ꓠꓬ ꓮꓸ ꓫꓵ ꓗꓪ ꓐꓰ ꓟꓽ ꓝꓸ ꓔ ꓟꓯꓸ ꓔ꓿ ꓦ ꓗꓪ ꓟ ꓙꓲ ꓠꓲꓹ ꓟꓯꓼ ꓘꓶꓽ ꓗꓪ ꓐꓰ ꓢ ꓘꓳꓼ ꓢꓳ ꓗꓷ ꓠꓬ ꓟꓽ ꓝꓸ ꓞꓹ ꓐꓷ ꓐꓯ ꓫꓵꓽ ꓥ꓿ ꓮ ꓡꓲ ꓕꓲ ꓘꓶꓽ ꓐꓯ ꓖꓶ ꓥ ꓟꓲ ꓬꓲ ꓟꓽ ꓠ ꓠꓹ꓿ ꓮ ꓡꓲ ꓕꓲ ꓘꓶꓽ ꓐꓯ ꓟꓲ ꓟꓽ ꓠ ꓠꓹ꓿ ꓬꓲ ꓟꓶꓽ ꓗꓪ ꓡꓳꓹ ꓬꓰˍ ꓟ ꓕꓲ ꓟꓶꓽ ꓘꓶꓽ ꓦꓲ ꓘꓳ ꓑꓮꓲ ꓗꓪ ꓛꓲ ꓕꓯ ꓬꓲ ꓪꓺꓼ ꓡꓰ ꓟꓲ ꓥꓪ ꓔꓯ ꓪꓴꓽ ꓤ ꓗꓷ ꓟ ꓢꓷꓸ ꓡꓰ ꓝꓲ ꓗꓸ ꓠꓯꓸ ꓠꓬ ꓔꓱꓹ ꓔꓱꓹ ꓟꓯꓼ ꓖꓶ ꓬꓲ ꓟꓶꓽ ꓕꓲ ꓟꓶꓽ ꓘꓶꓽ ꓗꓪ ꓠꓬ ꓠꓴ ꓪꓽ ꓗꓪ ꓐꓰ ꓕꓲ ꓣꓳ ꓥꓪ ꓔꓯ ꓪꓴꓽ ꓤ ꓬꓰ ꓡ ꓥꓳ ꓟꓲ ꓠꓬꓲ ꓠꓬ ꓐꓯ ꓕꓯ ꓚꓴꓽ ꓒꓯꓹ ꓖꓳ ꓕꓲ ꓐꓴ ꓟ ꓬꓲ ꓟꓬ ꓢꓶꓽ ꓡꓰ ꓤꓲꓽ ꓡꓰ ꓤꓲꓽ ꓡꓰ ꓕꓱ ꓡꓰ ꓛꓳꓽ ꓡꓯꓽ ꓘꓳ ꓕꓯ ꓥꓪ ꓠꓲ ꓫꓪ ꓑ ꓑ ꓟ ꓕꓲ ꓘꓰꓸ ꓤ ꓦꓶꓹ ꓢꓲ ꓠꓲ ꓛꓱꓼ ꓡꓱ ꓛꓱꓼ ꓡꓱ ꓙꓲ ꓗꓪ ꓔꓲꓹ ꓢꓲ ꓖꓶ ꓜꓽ ꓟ ꓖꓳ ꓕꓲ ꓣꓳ ꓥꓪ ꓕꓯ ꓠꓴ ꓪꓽ ꓠꓬ ꓔꓲꓹ ꓢꓲꓽ ꓢꓲꓽ ꓢꓷꓸ ꓡꓰ ꓥꓳ ꓐꓯ ꓖꓳ ꓕꓯ ꓬꓰ-ꓢꓴ ꓠꓬ ꓦꓶꓹ ꓢꓲ ꓠꓲ ꓔꓲꓹ ꓢꓲ ꓠꓲ ꓕꓲ ꓪꓺꓼ ꓐꓱꓽ ꓗꓳ ꓢꓲ ꓜꓽ ꓟ ꓬꓴ-ꓓ ꓔꓯ ꓖꓶ ꓜꓽ ꓡꓳ꓿ ꓖꓳ ꓕꓯ ꓮꓽ ꓙꓵ ꓢꓴ ꓢꓷꓸ ꓡꓰꓳ꓿ ꓢꓷꓸ ꓡꓰ ꓕꓯ ꓬꓲ ꓚꓲ ꓛꓬ ꓟꓲ ꓢꓷꓸ ꓡꓰꓳ꓿ ꓥꓪ ꓠꓬ ꓕꓲ ꓦ ꓑꓶ ꓢꓲ ꓥꓪ ꓟꓸ ꓒ ꓔꓯ ꓪꓴꓽ ꓤ ꓢꓴ ꓥꓪ ꓔꓳꓹ ꓢꓴ ꓕꓲ ꓣꓳ ꓟ ꓗꓷ ꓡꓰꓳ ꓐꓯˍ ꓟ ꓬꓲ ꓢꓷꓸ ꓡꓳ꓿ ꓖꓳ ꓡꓱ ꓥ ꓟꓲ ꓬꓲ ꓟꓽ ꓙꓽ ꓜꓲꓼ꓿ ꓟꓽ ꓙꓽ ꓜꓲꓼˍ ꓟ ꓑꓶꓸ ꓓꓴ ꓢꓲ ꓒꓽ ꓬꓰ-ꓢꓴ ꓡꓰ ꓮ ꓡꓲ ꓐꓯ ꓖꓶ꓾ ꓬꓴ-ꓓꓽꓳ ꓠꓴ ꓬꓰ ꓠ ꓗꓹ ꓟ ꓬꓰ ꓛꓴ ꓡꓯ꓿ ꓖꓳ ꓕꓯ ꓢ ꓘꓪ ꓕꓲ ꓢ ꓘꓪ ꓗꓷ ꓡꓳ ꓥ꓾ ꓢ ꓘꓪ ꓗꓷ ꓡꓳ ꓟꓲ ꓣꓳ ꓐꓯ ꓮ ꓕꓯ ꓠꓬ ꓬꓲ ꓠꓬ ꓬꓰ-ꓢꓴ ꓟꓳꓸ ꓠꓯ ꓞꓲꓹ ꓟ ꓗꓪ ꓓꓵꓽ ꓓꓳ ꓙꓳ꓿ ꓮ ꓕꓯ ꓖꓳ ꓕꓲ ꓦꓬꓼ ꓬꓰ-ꓢꓴ ꓔꓯ ꓖꓶ-ꓢꓲ-ꓟ-ꓓꓲ ꓟꓬꓱꓺ ꓗꓪ ꓙꓰ ꓢꓲ ꓪꓴꓽ ꓜꓽˍ ꓟ ꓕꓲ ꓦꓬꓼ ꓥꓳ꓿ ꓖꓳ ꓟ ꓑꓶꓸ ꓓꓴ ꓬꓴ-ꓓ ꓥ ꓟꓲ ꓮ ꓡꓲ ꓗꓹ ꓕꓲ ꓘꓳꓼ ꓡꓰ ꓕꓲ ꓘꓳꓼ ꓟꓸ ꓩꓴ ꓡ ꓟ ꓕꓱ ꓟ ꓠꓬ ꓬꓲ ꓙꓵꓻ ꓠꓲꓹ ꓐꓰ ꓟꓽ ꓝꓸ ꓞꓹ꓿ ꓖꓳ ꓡꓱ ꓢꓲ ꓠꓬꓲ ꓬꓲ ꓐꓱ ꓶ ꓟ ꓮ ꓡꓲ ꓥ ꓣꓱꓽ ꓬꓯꓼ ꓖꓴ ꓟꓽ ꓙꓳ ꓡꓰ꓿ ꓬꓴ-ꓓ ꓕꓲ ꓕꓲ ꓪꓽ ꓣꓱꓽ ꓬꓯꓼ ꓖꓴ ꓟꓽ ꓙꓳ ꓬꓰꓳ ꓐꓯˍ ꓟ ꓬꓲ ꓟꓶꓽ ꓗꓪ ꓛꓲ ꓕꓯ ꓮ ꓡꓲ ꓫꓵꓽ ꓟꓲꓽ ꓕꓲ ꓟ ꓬꓰ ꓡ ꓐꓯ ꓞꓳ ꓢꓰꓼ ꓟꓲꓽ ꓕꓲ ꓟ ꓬꓰ꓿ ꓮ ꓕꓯ ꓢꓲ ꓒꓽ ꓬꓰ-ꓢꓴ ꓠꓲ ꓪꓴ-ꓢ ꓡꓰ ꓟꓯꓼ ꓓ ꓘꓶꓽ ꓫꓵꓽ ꓡꓱ ꓗꓪ ꓥ ꓟꓲ ꓡꓯꓼ ꓞꓳ ꓢꓰꓽ ꓢꓰꓽ ꓟꓽ ꓓ ꓐꓯ ꓫꓵꓽ ꓥ꓿ ꓘꓶꓻ ꓫꓵꓽ ꓫꓵꓽ ꓗꓪ ꓟꓲ ꓞꓳ ꓢꓰꓽ ꓟꓽ ꓓ ꓐꓯ ꓫꓵꓽ꓿ ꓖꓳ ꓕꓯ ꓬꓴ-ꓓ ꓠꓬ ꓟꓶꓽ ꓗꓪ ꓠꓬ ꓬꓲ ꓞꓳ ꓢꓰꓽ ꓟ ꓟꓲꓽ ꓟꓬꓱꓽ ꓘꓶꓽ ꓕꓲ ꓟ ꓬꓰ ꓥ꓿ ꓮꓽ ꓟ ꓔꓯ ꓢꓰꓽ ꓬꓰ ꓬꓰ-ꓢꓴ ꓐꓯ ꓘꓶꓽ ꓔꓯ ꓠ ꓠꓹ ꓘꓳ ꓣꓴ ꓟꓽ ꓐ ꓡ ꓟ ꓙꓲ ꓠꓲꓹ ꓐꓰ ꓟꓽ ꓝꓸ ꓞꓹ ꓟ ꓬꓴ-ꓓ ꓡꓰ ꓢꓰꓽ ꓬꓰ꓿ ꓖꓳ ꓡꓱ ꓠꓬꓲ ꓬꓰ-ꓢꓴ ꓔꓯ ꓮ ꓡꓲ ꓐꓯ ꓬꓳ-ꓦ ཐོ 17 ꓕꓱ 12 ꓝꓲꓸ ꓗꓪ ꓐꓯ ꓓꓽ ꓠꓬ ꓟꓶꓽ ꓬꓰˍ ꓟ ꓤ ꓕꓱ ꓡꓱ ꓐꓯ ꓫꓵꓽ ꓥ꓿ ꓠꓱꓸ ꓐꓯꓼ ꓞꓲ ꓕꓲ ꓣꓳ ꓠꓬ ꓧꓪꓸ ꓧꓪ ꓥꓳ ꓚꓬꓴ ꓟꓶˍ ꓥꓳ꓿ ꓖꓳ ꓡꓱ ꓠꓬꓲ ꓟꓶꓽ ꓬꓰ ꓢꓴ ꓟ ꓠꓽ ꓟꓶꓽ ꓬꓰˍ ꓟ ꓤ ꓕꓲ ꓣꓳ ꓗꓷ ꓣꓳ ꓐꓯ ꓫꓵꓽ ꓬꓰ-ꓢꓴ ꓬꓲ ꓟꓶꓽ ꓗꓪ ꓮ ꓕꓯ ꓬꓴ-ꓓ ꓔꓯ ꓠꓬ ꓟꓶꓽ ꓬꓰˍ ꓟ ꓤ ꓮꓸ ꓫꓵ ꓪꓴꓸ ꓠꓬꓲ ꓥ ꓟꓲ ꓠꓯ ꓗꓪ ꓟ ꓟꓬꓱꓽ ꓔꓯ ꓬꓰ ꓐꓲ ꓡꓰꓳ ꓐꓯ ꓫꓵꓽ ꓥ꓿ ꓟꓲ ꓠꓯ ꓗꓪ ꓟ ꓟꓬꓱꓽ ꓕꓲ ꓕꓲ ꓒꓳꓹ ꓔꓯ ꓮ ꓡꓲ ꓟꓯꓸ ꓠꓬ ꓖꓳ ꓡꓱ ꓠꓬꓲ ꓬꓴ-ꓓ ꓗꓷ ꓡꓰˍ ꓟ ꓕꓲ ꓕꓲ ꓟ ꓗꓪ ꓟꓲ ꓬꓴ ꓔꓯ ꓮ ꓡꓲ ꓙꓽ ꓜꓲꓼ ꓝꓲˍ ꓥ ꓟꓯꓸ ꓔꓯ ꓥꓪ ꓠꓬ ꓬꓴ-ꓓ ꓠꓬꓲ ꓖꓴ ꓗꓪ ꓟꓽ ꓗꓷ ꓡꓰ ꓠꓹ ꓟ ꓥꓪ ꓠꓬ ꓬꓴ-ꓓ ꓫꓱꓸ ꓫꓱˍ ꓟꓽ ꓞꓰꓻ ꓘꓳ ꓡꓰ ꓠꓹ ꓟ ꓙꓲ-ꓢꓴ ꓢꓲ ꓤ ꓜꓶꓻ ꓠꓯꓸꓼ ꓗꓪ ꓥ ꓕꓲ ꓠꓽ ꓡꓰ ꓕꓲ ꓠꓽ ꓟꓸ ꓒ ꓐꓴ ꓗꓪ ꓐꓰ ꓥꓪ ꓔꓯ ꓟꓸ ꓖꓶ ꓡ ꓟ ꓟꓸ ꓟꓲ ꓕꓱ ꓟ ꓗꓪ ꓥꓪ ꓮ ꓡꓲ ꓐꓰ ꓔꓬ ꓠꓬꓲ ꓖꓴ ꓕꓱ ꓟ ꓗꓪ ꓥꓪ ꓠꓬ ꓗꓪꓸ ꓐꓽ ꓗꓪ ꓐꓯ ꓛꓲ ꓕ ꓥ꓾ ꓥꓪ ꓠꓬ ꓫꓬꓼ ꓔꓳꓸ ꓔꓬ ꓥ꓾ ꓥꓪ ꓠꓬ ꓕꓲ ꓠꓽ ꓡꓰ ꓕꓲ ꓠꓽ ꓑ ꓙꓽˍ ꓟ ꓠꓬ ꓬꓴ-ꓓ ꓡꓰ ꓐꓰ ꓥꓪ ꓐꓱ ꓶ ꓙꓲ ꓠꓲꓹ ꓐꓰ ꓟꓽ ꓚ ꓞꓹ ꓟ ꓐꓯ ꓘꓶꓽ ꓥ ꓡ꓿ ꓕꓱ ꓟ ꓔꓯ ꓣꓳ ꓔꓯ ꓢꓷꓸ ꓡꓰ ꓝꓲˍ ꓟꓲ ꓖꓳ ꓡꓱ ꓠꓬꓲ ꓕꓱ ꓗꓪ ꓮꓽ ꓢꓴ ꓕꓯ ꓣꓳ ꓵ ꓗꓷ ꓟ ꓗꓪ ꓥ꓾ 2 ꓕꓲ-ꓟꓳ-ꓕꓲ 3 ꓕꓱ 8 ꓝꓲꓸ ꓗꓪ ꓐꓯ ꓟ ꓬꓹ-ꓟꓲ ꓐꓰ ꓬꓹ-ꓟꓲ ꓐꓲ ꓡꓰ ꓐꓯˍ ꓟ ꓥ꓿ ꓚꓪ ꓟꓳ-ꓫꓲ ꓔꓯ ꓬꓲ-ꓙꓲ ꓟꓵꓽ ꓗꓪ ꓬꓲ-ꓢꓷ-ꓡꓰ ꓔꓯ ꓦꓲ-ꓐꓬꓱ ꓡ ꓞꓳ ꓔꓯ ꓧꓳꓽ ꓓꓳ ꓡ ꓕꓯ ꓖꓳ ꓗꓪ ꓛꓲ ꓕꓯ ꓟꓳ-ꓫꓲ ꓐꓰ ꓬꓲ ꓡꓰ ꓮ ꓡꓲ ꓕꓲ ꓫꓵꓽ ꓬꓰˍ ꓥ ꓟꓲ ꓬꓲ ꓪꓽ ꓥ ꓟꓲ ꓩꓽ ꓣꓳ ꓪ ꓔꓲ ꓬꓲ ꓥ ꓟꓲ ꓬꓰ ꓢꓴ ꓕꓲ ꓐꓴ ꓥ ꓟ ꓑꓶꓸ ꓓꓴ ꓕꓲ ꓜꓴ ꓥ ꓟ ꓑꓶꓸ ꓓꓴ ꓮꓸ ꓫꓵˍ ꓟꓲ ꓬꓰ ꓟ ꓡ ꓐꓯ ꓫꓵꓽ ꓥ꓿ ꓟꓳ-ꓫꓲ ꓡꓰ ꓙꓽ ꓥꓪ ꓡꓳ ꓩꓴ ꓡ ꓩꓴ ꓑꓶꓸ ꓡꓰ ꓖꓶ ꓖꓳ ꓕꓲ ꓐꓴ ꓥ ꓖꓶ ꓩꓴ ꓑꓶꓸ ꓡ ꓩꓴ ꓓꓰ ꓓꓳ ꓡ ꓢꓳ ꓐꓯ꓿ ꓖꓳ ꓡꓱ ꓥ ꓟꓲ ꓦꓬꓼ ꓑꓮꓲ ꓟꓶ ꓥ ꓥꓳ ꓐꓯ꓿ ꓟꓳ-ꓫꓲ ꓙꓽ ꓥꓳ ꓩꓴ ꓟ ꓠꓲ ꓜꓽ ꓬꓰ ꓖꓪ ꓐꓰ ꓖꓳ ꓡꓱ ꓠꓬꓲ ꓠꓬꓲꓸ ꓟꓲ ꓕꓱ ꓟ ꓗꓪ ꓣꓳ ꓔꓯ ꓢꓷꓸ ꓡꓰ ꓝꓲˍ ꓟ ꓡꓰ ꓐꓯ꓿ ꓠꓬꓲꓸ ꓟꓲ ꓟꓲ ꓠꓯ ꓗꓪ ꓠꓬ ꓟꓽ ꓔꓱꓹ ꓟ ꓟꓷꓽ ꓠꓷꓹ ꓝꓸ ꓢꓴ ꓟꓽ ꓔꓱꓹ ꓟ ꓟꓲꓽ ꓬꓰ ꓢꓴ ꓠꓬ ꓮꓽ ꓠꓱ ꓬꓲ-ꓙꓲ ꓟꓵꓽ ꓗꓪ ꓬꓲ-ꓢꓷ-ꓡꓰ ꓦꓲ-ꓐꓬꓱ ꓡ ꓞꓳ ꓔꓯ ꓚꓬꓴ ꓩꓴ ꓡ ꓕꓯ ꓟꓳ-ꓫꓲˍ ꓐꓰ ꓯ-ꓣꓳ ꓟꓲꓽ ꓙꓬ ꓗꓪ ꓩꓽ ꓣꓳ ꓪ ꓔꓲ ꓟꓲꓽ ꓙꓬ ꓗꓪ ꓥ ꓟꓲꓽ ꓬꓰ ꓢꓴ ꓪꓽ ꓠꓬꓲˍ ꓟ ꓐꓰ ꓕꓲ ꓡꓰ ꓟꓲ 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 ꓠꓯ ꓗꓪ ꓪꓴ-ꓢ ꓬꓲ ꓔꓱꓹ ꓛꓲˍ ꓟ ꓶꓼ ꓓꓳ ꓫꓱꓹ ꓓꓳ ꓦꓬꓼ ꓠꓬꓲ ꓠꓯꓸꓼ ꓗꓪ ꓬꓲ ꓕꓱ ꓡꓱ ꓕꓱ ꓡꓱ ꓓꓳ ꓡ ꓥ ꓐꓯ ꓫꓵꓽ ꓥ꓿ ꓬꓲ ꓪꓽ ꓥ ꓟꓲ ꓟꓲꓽ ꓬꓰ ꓐ ꓡ ꓥ꓿ ꓖꓳ ꓡꓱ ꓥ ꓟꓲ ꓟꓽ ꓔꓱꓹˍ ꓟ ꓠꓬ ꓮ ꓟꓬꓸ ꓛꓲ ꓠꓴ ꓪꓽ ꓠꓬꓲ ꓠꓬ ꓬꓰ ꓔꓬ ꓥ ꓟꓲ ꓙꓲ-ꓢꓴ ꓬꓲ ꓔꓱꓹˍ ꓟ ꓔꓯ ꓔꓳꓹ ꓢꓲ ꓬꓰ ꓔꓬ ꓐꓷˍ ꓥꓳ ꓐꓯ ꓠꓬ ꓯ-ꓣꓷ ꓙ ꓥꓳ ꓡꓰ ꓧꓪꓸ ꓟ ꓡꓰ ꓟꓽ ꓓ ꓟ ꓡꓰ ꓐꓰ ꓙꓲ-ꓢꓴ ꓬꓲ ꓔꓱꓹˍ ꓟ ꓐꓯ ꓘꓶ ꓔꓯ ꓧꓪꓸ ꓡꓰ ꓟ ꓧꓪꓸ ꓡꓰ ꓟꓽ ꓐ ꓡ꓿ ꓟꓳꓻ ꓕꓲ ꓔꓱꓹ ꓗꓪ ꓓꓵꓽ ꓙ ꓟꓶ ꓓꓴ ꓮ ꓟꓬ ꓛꓲ ꓬꓰ ꓐ ꓡ ꓥ ꓟꓲ ꓙꓲ-ꓢꓴ ꓗꓪ ꓐꓰ ꓪꓴ-ꓢ ꓗꓪ ꓐꓰ ꓟꓽ ꓥ ꓐꓷˍ ꓕꓯ ꓠꓬ ꓧꓪꓸ ꓡꓰˍ ꓟ ꓬꓲ ꓑꓶꓸ ꓔꓶ ꓙꓱꓽ ꓟꓽ ꓙꓳ꓿ ꓢꓲ ꓒꓽ ꓬꓰ-ꓢꓴ ꓡꓰ ꓮ ꓡꓲ ꓡꓳ ꓫꓵꓽ ꓐꓯ ꓘꓶꓽ ꓕꓲ ꓟ ꓙꓳˍ꓿ ꓟꓲ ꓠꓯ ꓕꓱ ꓟ ꓗꓪ ꓘꓴ ꓢꓴ ꓦꓬꓼ ꓠꓬꓲ ꓬꓲ ꓟꓶꓽ ꓠꓯꓸꓼ ꓗꓪ ꓠꓬ ꓓꓵꓽ ꓙ ꓟꓶ ꓓꓴ ꓪꓽ ꓠꓬꓲˍ ꓟ ꓟꓬꓱꓽ ꓬꓰ ꓓꓳ ꓡ ꓬꓰ ꓓꓳ ꓡ ꓟ ꓑꓶꓸ ꓓꓴ ꓦ ꓡꓱ ꓢꓴ ꓙꓲ-ꓢꓴ ꓢꓲ ꓤ ꓐꓴ ꓠꓯꓸꓼ ꓗꓪ ꓙꓵꓻ ꓠꓲꓹ ꓙꓳ ꓢꓴ ꓔꓯ ꓥ ꓟꓲ ꓧꓳꓽ ꓧꓹ ꓙꓰ ꓐ ꓡ ꓕ ꓑꓳꓸ ꓧꓳꓽ ꓧꓹ ꓙꓰˍ ꓟ ꓦꓬꓼ ꓠꓬꓲ ꓟꓲ ꓠꓯ ꓗꓪ ꓛꓲ ꓡ ꓥ꓿ ꓬꓰ-ꓢꓴ ꓠꓲ ꓟꓽ ꓛꓲ ꓡ ꓟꓽ ꓐꓯ꓿ ꓛꓲ ꓡ ꓥ ꓗꓪ ꓗꓷ ꓦ ꓡꓱ ꓔꓬ ꓢꓴ ꓟ ꓔꓯ ꓡꓰ ꓧꓳꓽ ꓧꓹ ꓙꓰ ꓐ ꓡ ꓕ ꓑꓳꓸ ꓧꓳꓽ ꓧꓹ ꓙꓰ ꓫꓵꓽ ꓓꓵꓽ ꓙ ꓟꓶˍ ꓟ ꓪꓽ ꓠꓬꓲˍ ꓟ ꓦꓬꓼ ꓠꓬꓲ ꓟꓲ ꓠꓯ ꓗꓪ ꓓꓳ ꓡ ꓥ ꓕꓱ ꓡꓱ ꓐꓯ꓿ ꓖꓳ ꓥ ꓡꓰ ꓟꓽ ꓑꓶꓸ ꓓꓴ ꓬꓰ-ꓠꓲ-ꓬ ꓐꓰ ꓬꓰ-ꓟꓲ ꓐꓲ ꓡꓰ ꓮꓸ ꓠꓯꓸ ꓞꓲ ꓪꓽ ꓠꓬꓲˍ ꓟ ꓬꓰ ꓐ ꓡ ꓥ ꓟꓲ ꓬꓲ ꓑꓶꓸ ꓓꓴ ꓗꓪ ꓟꓳ-ꓫꓲˍ ꓐꓰ ꓯ-ꓣꓷ ꓪꓽ ꓠꓬꓲˍ ꓟ ꓔꓯ ꓔꓳꓹ ꓧꓪꓸ ꓡꓰ ꓟꓽ ꓓ ꓟ ꓐꓰ ꓕꓲ ꓡꓰ ꓟꓲ ꓠꓯ ꓗꓪ ꓥꓶˍ ꓟ ꓟꓽ ꓔꓱꓹˍ ꓟ ꓮꓸ ꓠꓯꓸ ꓞꓲ ꓟꓲ ꓠꓯ ꓗꓪ ꓓꓳ ꓡ ꓥ ꓟꓲ ꓙꓲ-ꓢꓴ ꓬꓲ ꓔꓱꓹˍ ꓟ ꓙꓲ-ꓢꓴ ꓤ ꓕꓱ ꓟ ꓔꓯ ꓧꓪꓸ ꓡꓰ ꓟꓽ ꓓ꓿ ꓟꓲ ꓕꓱ ꓟ ꓔꓯ ꓣꓱꓽ ꓔꓯ ꓙꓽ ꓜꓲꓼ ꓝꓲˍ ꓥ꓿ ꓮ ꓟꓶ ꓠꓬ ꓮꓽ ꓢꓳ ꓟꓸ ꓟꓲ ꓖꓳ ꓥ ꓗꓪ ꓝꓮꓲ ꓕꓲ ꓘꓶꓽ ꓟ ꓥ꓿ ꓟꓴꓽ ꓗꓪ ꓗꓪ ꓟ ꓒꓬꓱꓽ ꓔꓯ ꓧꓪ ꓢꓴ ꓐꓯˍ ꓟ ꓕꓲ ꓘꓶꓽ ꓥ꓿ 1 ꓘꓳ-ꓡꓲ-ꓕꓴ ꓕꓳ 9 ꓕꓱ 27 ꓝꓲꓸ ꓥ꓿ 1 ꓘꓳ-ꓡꓲ-ꓕꓴ ꓕꓳ 9 ꓕꓱ 27 ꓝꓲꓸ ꓗꓪ ꓥꓪ ꓠꓬ ꓢꓴ ꓔꓯ ꓕꓱ ꓡꓱ ꓟꓸ ꓖꓶ ꓗꓷ ꓗꓸ ꓠꓯ ꓚꓲ ꓛꓬ ꓠꓬ ꓔꓷꓹ ꓖꓴ ꓗꓪ ꓔꓷꓹ ꓡꓯꓼ ꓔꓯ ꓟꓽ ꓒꓵꓽ ꓢꓴ ꓟꓽ ꓗꓷ ꓡꓰ ꓠꓹ ꓟ ꓥꓪ ꓧꓪꓽ ꓗꓳ ꓓꓵꓽ ꓠꓲꓹ ꓡꓶꓽ ꓔꓯ ꓠꓬ ꓥꓪ ꓙꓲˍ ꓟ ꓔꓯ ꓛꓳ ꓝꓲˍ ꓡꓳ꓿ ꓟꓴꓽ ꓗꓪ ꓗꓪ ꓟ ꓒꓬꓱꓽ ꓥ꓾ ꓢ ꓖꓪ ꓟꓴꓽ ꓗꓪ ꓗꓪ ꓟ ꓒꓬꓱꓽ ꓔꓯ ꓧꓪ ꓢꓴ ꓐꓯ ꓫꓵꓽ ꓥ꓿ ꓮꓽ ꓢꓳ ꓟ ꓠꓬ ꓟꓲ ꓠꓯ ꓗꓪ ꓟ ꓒꓬꓱꓽ ꓔꓯ ꓧꓪ ꓢꓴ ꓠꓬ ꓡꓰ ꓥ ꓐꓯ ꓟ ꓬꓲ ꓫꓱꓽ ꓡꓳꓹ ꓬꓰ ꓖꓴ ꓐꓯ ꓗꓷ꓿ ꓮ ꓟꓶ ꓟꓴꓽ ꓗꓪ ꓗꓪ ꓟ ꓒꓬꓱꓽ ꓔꓯ ꓧꓪ ꓢꓴ ꓝꓲ ꓓꓴ ꓒꓳ-ꓡꓳ ꓔꓯ ꓠꓬꓲ ꓠꓹ ꓠꓬꓲ ꓕꓯ ꓝꓲ ꓓꓴ ꓒꓳ-ꓡꓳ ꓐꓯˍ ꓟ ꓙꓲ ꓠꓬ ꓚꓲ ꓛꓬ ꓔꓯ ꓥꓪ ꓠꓬ ꓚꓲ ꓛꓬ ꓔꓯ ꓟꓸ ꓥ꓾ ꓚꓲ ꓛꓬ ꓔꓯ ꓟꓸ ꓔꓬ ꓥ꓿ ꓔꓷꓹ ꓡꓯꓼ ꓔꓯ ꓢꓴ ꓟꓽ ꓗꓷ ꓡꓰ ꓠꓹ ꓟ ꓗꓷ ꓙꓬ ꓬꓲ ꓪꓴꓸ ꓕꓯ ꓗꓪ ꓬꓲ ꓪꓴꓸ ꓕꓯ ꓟ ꓗꓪ ꓐꓳ ꓔ ꓟ ꓠꓬ ꓬꓳ-ꓡꓲ-ꓢꓴ ꓕꓳ ꓶ ꓟꓬꓹ ꓑꓶ ꓡꓶꓸ ꓗꓷ ꓟ ꓑꓶꓸ ꓓꓴ ꓥ꓿ ꓧꓶꓸ ꓓꓯꓽ ꓓꓽ ꓟ ꓗꓪ ꓠꓬ ꓥꓪ ꓚꓲ ꓛꓬ ꓔꓯ ꓓꓶꓽ ꓢꓶꓽ ꓛꓲꓽ ꓡꓱꓸ ꓡꓰ ꓝꓲ ꓢꓲ ꓙꓲ-ꓢꓴ ꓬꓲ ꓚꓳ ꓑꓸ ꓒꓬꓱꓼ ꓡ ꓝꓲˍ ꓥ ꓕꓱ ꓡꓱ ꓐꓳ ꓓꓳ ꓫꓵꓽ ꓥ꓿ ꓖꓳ ꓡꓱ ꓠꓬꓲ ꓒꓳ-ꓡꓳ ꓠꓬ ꓒꓳ-ꓡꓳ ꓕꓱ ꓕꓲ ꓣꓳ ꓔꓯ ꓠꓬꓲ ꓠꓹ ꓠꓬꓲ ꓕꓯ ꓬꓲ ꓚꓲ ꓛꓬ ꓔꓯ ꓠꓬ ꓙꓲ-ꓢꓴ ꓟꓲꓽ ꓙꓬ ꓗꓪ ꓓꓶꓽ ꓢꓶꓽ ꓛꓲꓽ ꓡꓱꓸ ꓡꓰ ꓝꓲ ꓢꓲ ꓠꓲ ꓙꓲ-ꓢꓴ ꓔꓯ ꓣꓱꓽ ꓙ ꓢꓴ ꓚꓳ ꓑꓸ ꓒꓬꓱꓼ ꓡ ꓝꓲ꓿ ꓖꓳ ꓡꓱ ꓠꓬꓲ ꓕꓱ ꓗꓪ 2 ꓘꓳ-ꓡꓲ-ꓕꓴ ꓕꓳ ꓶ 11 ꓕꓱ 2 ꓡꓱ 11 ꓕꓱ 24 ꓝꓲꓸ ꓗꓪ ꓐꓯˍ ꓟ ꓔꓯ ꓠꓬꓲ ꓕꓲ ꓗꓷ ꓔꓱꓹ ꓠꓬꓲ ꓥ꓿ ꓬꓴ-ꓔ ꓡ ꓞꓳ ꓡꓰ ꓬꓲ ꓪꓽ ꓗ ꓫꓵ ꓔꓯ ꓛꓳ ꓢꓲ ꓥꓪ ꓔꓯ ꓢ ꓞꓲ ꓗꓴ ꓕꓷ ꓐꓰ ꓥꓪꓽ ꓧꓪ ꓔꓲ ꓡꓳ ꓥ꓿ ꓕꓱ ꓗꓪ ꓮ ꓟꓶ ꓟꓸ ꓟꓲ ꓕꓱ ꓟ ꓠꓯꓸꓼ ꓗꓪ ꓮꓽ ꓟꓬꓹ ꓐꓯ ꓕꓯ ꓒꓳ-ꓡꓳ ꓬꓲ ꓔꓳꓹ ꓜꓳꓽ ꓗꓷ ꓟ ꓬꓲ ꓦꓬꓼ ꓠꓬꓲ ꓗꓪ ꓙꓲ-ꓢꓴ ꓶꓼ ꓓꓳ ꓫꓱꓹ ꓓꓳ ꓑꓶꓸ ꓓꓴ ꓬꓰ-ꓢꓴ ꓙꓲ-ꓢꓴ ꓔꓯ ꓙꓲˍ ꓠꓬꓲ ꓥ ꓠꓬ ꓟꓴꓽ ꓗꓪ ꓗꓪ ꓟ ꓒꓬꓱꓽ ꓔꓯ ꓧꓪ ꓢꓴ ꓬꓲ ꓔꓳꓹ ꓜꓳꓽ ꓗꓷ ꓟ ꓟꓲꓽ ꓐꓬꓱꓼ ꓘꓶꓽ ꓟꓬꓹ ꓫꓵꓽ ꓬꓲ ꓕꓱ ꓡꓱ ꓟꓸ ꓖꓶ ꓔ ꓥ꓿ ꓖꓳ ꓟ ꓑꓶꓸ ꓓꓴ ꓕꓱ ꓗꓪ ꓚꓲ ꓛꓬ ꓔꓯ ꓟꓸ ꓥ꓾ ꓥꓪ ꓚꓲ ꓛꓬ ꓠꓬ ꓚꓲ ꓛꓬ ꓔꓯ ꓓꓶꓽ ꓢꓲꓽ ꓛꓲ ꓡꓱꓸ ꓡꓰ ꓝꓲ ꓢꓲ ꓙꓲ-ꓢꓴ ꓚꓱ ꓑꓸ ꓒꓬꓱꓼ ꓡ ꓝꓲˍ ꓥ꓿ ꓕꓱ ꓡꓱ ꓐꓯˍ ꓟ ꓐꓰ ꓕꓲ ꓡꓰ ꓕꓱ ꓗꓪ 2 ꓡꓱ ꓕꓳ ꓶ 11 ꓕꓱ 24 ꓝꓲꓸ ꓗꓪ ꓐꓯ ꓕꓯ ꓠꓬ ꓬꓲ ꓪꓽ ꓦꓲ-ꓐꓬꓱ ꓡ ꓞꓳ ꓬꓴ-ꓓ ꓡ ꓞꓳ ꓞꓳ ꓛꓬ ꓔꓯ ꓥꓳꓽ ꓙꓰ ꓢꓴ ꓔꓯ ꓓꓶꓽˍ ꓟ ꓬꓲ ꓡꓲꓽ ꓗꓪ ꓐꓯ ꓫꓵꓽ ꓥ꓿ ꓬꓲ ꓪꓽ ꓦ ꓡꓱ ꓢꓴ ꓬꓴ-ꓓ ꓡ ꓞꓳ ꓬꓴ-ꓓ ꓢꓴ ꓙꓲ ꓚꓱꓹ ꓬꓲ ꓡꓲꓽ ꓗꓪ ꓛꓬ ꓡꓰ ꓢꓴ ꓔꓯ ꓓꓶꓽˍ ꓟ ꓬꓲ ꓡꓲꓽ ꓗꓪ ꓥꓪꓽ ꓧꓪꓹ ꓥꓪ ꓔꓯ ꓪ ꓓꓶꓽ ꓡꓰꓳ ꓐꓯ ꓫꓵꓽ ꓥ꓿ ꓓꓶꓽˍ ꓕꓯ ꓢ ꓞꓲ ꓗꓴ ꓕꓷꓹ ꓟ ꓥꓪꓽ ꓧꓪꓹ ꓐꓯ ꓫꓵꓽ ꓮꓽ ꓙꓵ ꓕꓯ 40 ꓕꓷꓹ ꓓꓶꓽ ꓫꓵꓽ ꓥ꓿ 40 ꓕꓷꓹ ꓓꓶꓽˍ ꓕꓯ ꓓꓶꓽ ꓢꓲ ꓢ ꓞꓲ ꓗꓴ ꓕꓷꓹ ꓕꓯ ꓓꓶꓽ ꓠꓽ ꓬꓰ ꓠ ꓗꓹ ꓕꓱ ꓟ ꓠꓬ ꓬꓲ ꓪꓽ ꓬꓲ ꓡꓲꓽ ꓓꓶꓽ ꓕꓯ ꓮꓽ ꓙꓵ ꓕꓯ ꓠꓬ 40 ꓕꓶꓻ ꓓꓶꓽ ꓠ ꓗꓹ꓿ ꓕꓱ ꓟ ꓥꓪꓽ ꓧꓪꓹ ꓪ ꓓꓶꓽ ꓡꓰꓳ ꓐꓯ ꓫꓵꓽ ꓥ꓿ ꓬꓰ-ꓢꓴ ꓙꓲ-ꓢꓴ ꓶꓼ ꓓꓳ ꓫꓱꓹ ꓓꓳ ꓑꓶꓸ ꓓꓴ꓾ ꓙꓲ ꓠꓲꓹ ꓑꓶꓸ ꓓꓴ꓾ ꓙꓲ ꓠꓲꓹ ꓗꓪ ꓟ ꓙ ꓖꓴ ꓫꓱꓽˍ ꓟ ꓑꓶꓸ ꓓꓴ ꓬꓲ ꓓꓶꓽ ꓪ ꓡꓰꓳ ꓐꓯ꓿ ꓬꓰ-ꓢꓴ ꓔꓯ ꓙꓲˍ ꓟ ꓑꓶꓸ ꓓꓴ꓾ ꓟꓴꓽ ꓗꓪ ꓗꓪ ꓟ ꓒꓬꓱꓽ ꓶꓻ ꓡꓰ ꓠꓹ ꓟ ꓢꓯꓼ ꓕꓵꓼˍ ꓟ ꓙ ꓖꓴ ꓗꓪ ꓓꓶꓽ ꓟꓶˍ ꓟ ꓥꓪꓽ ꓧꓪꓹ ꓓꓶꓽ ꓟꓶˍ ꓟ ꓡꓳ ꓓꓰ ꓡꓰ ꓡꓳꓻˍ ꓟ ꓢ ꓧꓪꓹ ꓐꓯ ꓫꓵꓽ ꓥ꓿ ꓮꓸ ꓛꓲ ꓑꓸ ꓡꓰ ꓡꓳꓻˍ ꓟ ꓢ ꓧꓪꓹ꓾ ꓢꓲ ꓓꓻ ꓡꓰ ꓓꓶꓽˍ ꓟ ꓕꓲ ꓧꓪꓹ ꓕꓱ ꓡꓱ ꓐꓯ ꓫꓵꓽ ꓥ꓿ 39 ꓕꓶꓻ ꓓꓶꓽˍ ꓟ ꓠꓬ ꓮ ꓡꓲ ꓓꓶꓽˍ ꓟ ꓔꓯ ꓬꓲ ꓪꓽ ꓬꓴ-ꓓ ꓡ ꓞꓳ ꓬꓲ ꓡꓲꓽ ꓠꓯꓸꓼ ꓗꓪ ꓠꓬ ꓕꓲ ꓣꓳ ꓳ' ꓟꓶꓽ ꓔꓯ ꓢꓲ ꓥ꓿ ꓕꓻ ꓳ' ꓟꓶꓽ ꓗꓪ ꓓꓶꓽˍ ꓟ ꓬꓲ ꓪꓽ ꓔꓯ ꓓꓶꓽ ꓓꓴ ꓫꓬꓹ ꓔ ꓟ ꓖꓳ ꓟ ꓗꓪ ꓐꓰ ꓳ' ꓟꓶꓽ ꓗꓪ 13 ꓕꓶꓻ ꓓꓶꓽ ꓬꓲ ꓔꓯ ꓗꓪ ꓗ ꓠꓯ ꓗꓪ ꓐꓯ ꓫꓵꓽ ꓥ꓿ ꓗ ꓗꓴ ꓗꓪ 26 ꓕꓶꓻ ꓓꓶꓽ ꓬꓲ ꓮ ꓕꓽ 39 ꓕꓶꓻ ꓕꓱ ꓟ ꓥꓪꓽ ꓧꓪꓹ ꓓꓶꓽ ꓟꓶ ꓡꓰ ꓥꓳ ꓐꓯ ꓫꓵꓽ꓿ ꓖꓳ ꓟ ꓑꓶꓸ ꓓꓴ ꓒꓳ-ꓡꓳ ꓠꓬ ꓕꓱ ꓠꓯꓸ ꓞꓲ ꓬꓰ ꓢꓲ ꓠꓬꓲ ꓟꓲꓸ ꓙꓬ ꓙꓰ ꓔꓬ꓿ ꓝꓮꓲ ꓒꓲ-ꓡꓲ-ꓒꓲ ꓕꓳ ꓗꓪ ꓠꓬꓲ ꓠꓯꓹ ꓠꓬꓲ ꓕꓯ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓜꓳꓽ ꓓꓰ ꓡꓰꓳ ꓟꓽ ꓐꓯ꓿ ꓕꓱ ꓐꓯ ꓫꓵꓽ ꓥ꓿ ꓒꓲ-ꓡꓲ-ꓒꓲ ꓕꓳ ꓗꓪ ꓖꓳ ꓗꓪ ꓐꓯ ꓖꓶ ꓡ ꓟ ꓒꓲ-ꓡꓲ-ꓒꓲ ꓗꓪ ꓟ ꓘꓴ ꓜꓲ ꓞꓳ ꓐꓴ ꓔꓯ ꓐꓳ ꓖꓶˍ ꓟ ꓕꓱ ꓟ ꓗꓪ ꓠꓬꓲ ꓠꓯꓹ ꓠꓬꓲ ꓕꓯ ꓒꓲ-ꓡꓲ ꓠꓬ ꓒꓲ-ꓡꓲ-ꓒꓲ ꓗꓪ ꓟ ꓘꓴ ꓜꓲ ꓞꓳ ꓔꓯ ꓒꓳ-ꓡꓳ ꓡꓰ ꓐꓳ ꓖꓶˍ ꓟ ꓕꓱ ꓟ ꓠꓯꓸꓼ ꓗꓪ ꓐꓯ ꓖꓶˍ ꓟ ꓔꓯ ꓠꓬꓲ ꓠꓯꓹ ꓠꓬꓲ ꓕꓯ ꓥꓪ ꓠꓽ ꓮ ꓟꓶ ꓡꓰ ꓜꓳꓽ ꓓꓰ ꓡꓰꓳ꓾ ꓮ ꓟꓶ ꓡꓰ ꓥꓪ ꓠꓽ ꓟꓶ ꓡꓰꓳ ꓟꓽ ꓐꓯ꓿ ꓪꓴ-ꓢ ꓡꓰ ꓕꓯꓽ ꓢꓲ ꓗꓪ ꓟꓲ ꓙꓲ-ꓢꓴ ꓠꓯꓸꓼ ꓗꓪ ꓘꓴ ꓔ ꓢꓴ ꓔꓯ ꓖꓶˍ ꓟ ꓡꓯꓼ ꓫꓴ ꓖꓳ ꓟ ꓟꓶ ꓡꓰ ꓠꓹ ꓟ ꓥꓪ ꓠꓬ ꓟꓲꓸ ꓙꓬ ꓙꓰ ꓔꓬ ꓥ ꓕꓱ ꓡꓱ ꓐꓯ ꓫꓵ꓿ ꓪꓴ-ꓢ ꓠꓬ ꓣꓳ ꓕꓲ ꓣꓳ ꓡꓰ ꓕꓲ ꓣꓳ ꓔꓯ ꓙꓲ-ꓢꓴ ꓠꓯꓸꓼ ꓗꓪ ꓖꓶ ꓔ ꓟ ꓡꓯꓼ ꓫꓴ ꓕꓱ ꓟ ꓠꓬ ꓟꓴꓽ ꓗꓪ ꓗꓪ ꓟ ꓒꓬꓱꓽ ꓖꓳ ꓟ ꓣꓳ ꓟꓶ ꓡꓰ ꓠꓹ ꓟ ꓐꓯ ꓫꓵ ꓥꓳ꓿ ꓟꓬ ꓟꓲ ꓣꓳ ꓕꓲ ꓣꓳ ꓡꓰ ꓕꓲ ꓣꓳ ꓬꓰ-ꓢꓴ ꓔꓯ ꓙꓰ ꓔꓬ ꓙꓲ-ꓢꓴ ꓢꓲ ꓤ ꓥꓳ꓿ ꓙꓲ ꓠꓲꓹ ꓗꓪ ꓙ ꓖꓴ ꓫꓱꓽ ꓔꓬ ꓣꓳ-ꓟ ꓕꓳ ꓶ ꓗꓪ ꓐꓯˍ ꓟ ꓡꓰ ꓐꓰ ꓥꓳ ꓥ꓿ ꓙꓲ ꓠꓲꓹ ꓗꓪ ꓐꓰ ꓪꓴꓸ ꓔꓴ ꓗꓷ ꓠꓬꓲ ꓙꓲ ꓠꓲꓹ ꓗꓪ ꓐꓰ ꓫꓱꓽ ꓡꓳꓹ ꓬꓰ ꓠ ꓗꓹ ꓐꓯˍ ꓟ ꓡꓰ ꓐꓰ ꓣꓳ ꓕꓲ ꓣꓳ ꓡꓰ ꓕꓲ ꓣꓳ ꓙꓲ ꓠꓲꓹ ꓗꓪ ꓐꓰ ꓪꓴꓸ ꓔꓴ ꓢꓲ ꓠꓲ ꓪꓴ-ꓢ ꓡꓰ ꓙꓲ-ꓢꓴ ꓠꓯꓸꓼ ꓗꓪ ꓙꓽ ꓖꓶ ꓔ ꓟ ꓖꓳ ꓟ ꓠꓯ ꓣꓳ ꓟꓶ ꓡꓰ ꓠꓹ ꓟ ꓣꓳ ꓠꓬ ꓙꓰ ꓔꓬ꓿ ꓕꓲ ꓠꓬꓲ ꓡꓰ ꓕꓲ ꓠꓬꓲ ꓙꓲ ꓠꓲꓹ ꓗꓪ ꓐꓰ ꓙꓰ ꓔꓬ꓿ ꓖꓳ ꓟ ꓑꓶꓸ ꓓꓴ ꓒꓳ-ꓡꓳ ꓔꓯ ꓠꓬꓲ ꓠꓹ ꓠꓬꓲ ꓕꓯ ꓗꓸ ꓠꓯꓸ ꓢꓲ ꓟ ꓠꓯꓸ ꓟꓲ ꓡꓲ ꓢꓲ ꓠꓲ ꓥꓪ ꓠꓽ ꓙꓲˍ ꓥ꓿ ꓗꓸ ꓠꓯꓸ ꓢꓲ ꓟ ꓮꓽ ꓙꓵ ꓟ ꓕꓱ ꓡꓱ ꓮ ꓡꓲ ꓥ ꓣꓳ ꓕꓶꓻ ꓞꓹ ꓢꓲ ꓕꓲ ꓪꓺꓼ ꓟꓽ ꓙꓲˍ ꓕꓱ ꓡꓱ ꓐꓯˍ ꓥ꓿ ꓖꓳ ꓡꓱ ꓠꓬꓲ ꓒꓳ-ꓡꓳ ꓔꓯ ꓠꓬꓲ ꓠꓹ ꓕꓯ ꓗꓸ ꓠꓯꓸ ꓢꓲ ꓟ ꓦꓬꓼ ꓠꓬꓲ ꓫꓵꓽ ꓪꓴꓻ ꓟ ꓔꓯ ꓠꓬꓲ ꓠꓹ ꓕꓯ ꓬꓲ ꓪꓽ ꓒ-ꓡꓲ-ꓢꓷ ꓙꓵꓽ ꓗ ꓗꓪ ꓟ ꓠ ꓐꓽ ꓕꓲ ꓓꓻ ꓒ ꓘꓴ ꓜꓲ ꓞꓳ ꓔꓯ ꓗꓸ ꓧꓪ ꓒꓽ ꓥ ꓓꓻ ꓒ ꓥ ꓮꓽ ꓘꓶꓸ ꓡ ꓔꓲ ꓢꓴ ꓟꓲꓽ ꓙ ꓢꓲ-ꓕꓲ-ꓩ ꓔꓯ ꓡꓳꓸ ꓕꓯ ꓐꓵ ꓞꓶꓽ ꓔꓯꓹ ꓖꓶ ꓢꓴ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓶꓼ ꓓꓳ ꓫꓱꓹ ꓓꓳ ꓔꓯ ꓢꓷꓸ ꓡꓰ ꓢꓲ ꓟꓲ ꓠꓯ ꓕꓲ ꓟ ꓗꓪ ꓐꓰ ꓝꓮꓲ ꓕꓲ ꓟꓲ ꓠꓯ ꓗꓪ ꓙꓰ ꓠꓹ ꓟ ꓙ ꓖꓴ ꓕꓲ ꓟ ꓔꓯ ꓢꓷꓸ ꓡꓰ ꓢꓲ ꓙꓲ ꓠꓲꓹ ꓗꓪ ꓐꓰ ꓙꓰ ꓠ ꓗꓹ ꓥ ꓐꓯ ꓕꓲ ꓟ ꓔꓯ ꓕꓲ ꓕꓲ ꓚꓱꓹ ꓔꓯ ꓢꓷꓸ ꓡꓰ ꓕꓯ ꓬꓲ ꓚꓲ ꓛꓬ ꓠꓬ ꓟꓲꓸ ꓙꓬ ꓢꓲ ꓕꓲ ꓙꓰ ꓔꓬ ꓗꓸ ꓠꓯꓸ ꓢꓲ ꓟ ꓚꓲ ꓔꓯ ꓗꓷ ꓩꓴ ꓔꓬ ꓗꓸ ꓠꓯꓸ ꓢꓲ ꓟ ꓙꓲ ꓔꓯ ꓡꓳ ꓩꓴ ꓔꓬ ꓖꓳ ꓡꓱ ꓢꓲ ꓠꓲ ꓪꓴ-ꓢ ꓡꓰ ꓙꓲ-ꓢꓴ ꓠꓯꓸꓼ ꓗꓪ ꓟ ꓡꓯꓼ ꓫꓴ ꓖꓳ ꓟ ꓔꓯ ꓣꓳ ꓟꓶ ꓡꓰ ꓠꓹ ꓟ ꓔꓶ ꓙꓰ ꓗꓪ ꓙꓰ ꓔꓬ꓿ ꓟꓲ ꓟꓲ ꓣꓳ ꓕꓲ ꓣꓳ ꓡꓰ ꓕꓲ ꓣꓳ ꓠꓴˍ ꓟꓲ ꓥꓪ ꓕꓲ ꓡꓰ ꓥꓳ꓿ ꓠꓴˍ ꓟꓲ ꓥꓪˍ ꓟꓲ ꓕꓲ ꓡꓰˍ ꓥꓳ ꓥ꓿ ꓪꓴ-ꓢ ꓡꓰ ꓙꓲ-ꓢꓴ ꓠꓯꓸꓼ ꓗꓪ ꓟ ꓡꓯꓼ ꓫꓴ ꓔꓶ ꓙꓰ ꓖꓳ ꓟ ꓔꓯ ꓣꓳ ꓟꓶ ꓡꓰ ꓠꓹ ꓟ ꓙꓰ ꓔꓬ ꓢꓴˍ ꓡꓰ ꓥ꓿ ꓙꓰ ꓔꓬ ꓟ ꓦꓬꓼ ꓠꓬꓲ ꓠꓯꓸꓼ ꓗꓪ ꓣꓳ ꓠꓬ ꓮ ꓡꓲ ꓥ ꓗꓸ ꓠꓯꓸ ꓢꓲ ꓟ ꓗꓪ ꓣꓳ ꓶꓻ ꓩꓴ ꓠ ꓗꓹ ꓟ ꓕꓲ ꓠꓬꓲ ꓡꓰ ꓕꓲ ꓠꓬꓲ ꓙꓳˍ꓾ ꓕꓲ ꓠꓬꓲ ꓡꓰ ꓕꓲ ꓠꓬꓲ ꓕꓲ ꓦ ꓮ ꓕꓯꓽ ꓟꓲ ꓙꓳˍ ꓥ꓿ ꓟꓽ ꓟꓲ ꓡꓲ ꓡꓰ ꓮꓽ ꓙꓵ ꓟ ꓕꓲ ꓡꓲ ꓔꓯꓹ ꓓ ꓥꓳ ꓟ ꓠꓬ ꓙꓲ ꓑꓲ ꓟꓽ ꓓ꓿ ꓟꓲ ꓠꓯ ꓗꓪ ꓙꓲ ꓪꓴ-ꓢ ꓤ ꓜꓲꓻ ꓦꓬꓼ ꓠꓬꓲ ꓠꓯꓸꓼ ꓗꓪ ꓗꓸ ꓠꓯꓸ ꓢꓲ ꓟ ꓠꓯꓸ ꓟꓲ ꓡꓲ ꓢꓲ ꓟꓲꓸ ꓙꓬ ꓙꓰ ꓠ ꓗꓹ ꓥ ꓐꓯˍ ꓟ ꓠꓬ ꓒꓳ-ꓡꓳ ꓔꓯ ꓔꓯ ꓢꓴ ꓠ ꓗꓹ꓿ ꓣꓳ ꓟꓲ ꓠꓯ ꓗꓪ ꓙꓲ ꓪꓴ-ꓢ ꓤ ꓜꓲꓻ ꓘꓴ ꓜꓲ ꓞꓳ ꓦꓬꓼ ꓠꓬꓲ ꓕꓱ ꓟ ꓠꓯꓸꓼ ꓗꓪ ꓗꓸ ꓠꓯꓸ ꓢꓲ ꓟ ꓠꓯꓸ ꓟꓲ ꓡꓲ ꓢꓲ ꓠꓬꓲ ꓙꓰ ꓠ ꓗꓹ ꓟ ꓜꓲꓻ ꓦꓬꓼ ꓠꓬꓲ ꓕꓲ ꓟ ꓥ ꓐꓯˍ ꓟ ꓑꓶꓸ ꓓꓴ ꓢꓲ ꓒꓽ ꓬꓰ-ꓢꓴ ꓠꓬ ꓮꓽ ꓛꓬ ꓪꓽ ꓚꓲ ꓗꓪ ꓐꓰ ꓓꓯ ꓙꓰ ꓕꓯ ꓪꓴ-ꓢ ꓡꓯꓼ ꓙ ꓗꓪ ꓠꓬꓲꓸ ꓠꓸ ꓔꓬ ꓙꓳ ꓥ꓿ ꓪꓴ-ꓢ ꓡꓯꓼ ꓙ ꓗꓪ ꓐꓰ ꓥ ꓪꓴ-ꓢ ꓡꓯꓼ ꓙ ꓗꓪ ꓠꓬꓲꓸ ꓠꓸ ꓔꓬ꓾ ꓪꓴ-ꓢ ꓡꓯꓼ ꓙ ꓗꓪ ꓠꓬꓲꓸ ꓠꓸ ꓔꓬ ꓢꓲ ꓮꓸ ꓫꓵ ꓬꓰ ꓔꓬ ꓟ ꓕꓲ ꓠꓬꓲ ꓕꓲ ꓠꓬꓲ ꓤ ꓬꓲ ꓤ ꓤ ꓔꓬ ꓐꓯ ꓖꓳ ꓡꓱ ꓟꓽ ꓐꓯˍ ꓟ ꓣꓳ ꓐꓱ ꓶ ꓪꓴꓽ ꓛꓬ ꓔꓳꓹ ꓐ ꓠꓬ ꓐꓯ ꓫꓵꓽ ꓥ꓿ ꓣꓳ ꓐꓱ ꓶ ꓖꓶ ꓬꓲꓼ ꓙ ꓢꓴ ꓐꓯ ꓠꓴ ꓡꓯꓼ ꓙꓱ ꓩꓴ ꓕꓯ ꓬꓲ ꓪꓴ-ꓢ ꓔꓯ ꓡꓯꓼ ꓙꓱˍ꓿ ꓠꓴ ꓪꓴꓽ ꓛꓬ ꓔꓳꓹ ꓐ ꓩꓴ ꓕꓯ ꓪꓴ-ꓢ ꓠꓬ ꓬꓲ ꓟꓲꓽ ꓟ ꓬꓲ ꓙ ꓐꓱ ꓠꓬ ꓕꓲ ꓚ ꓐꓯ ꓖꓶ ꓙ ꓐꓯ꓿ ꓮ ꓧꓪ ꓠꓲ ꓘꓴ ꓜꓲ ꓞꓳ ꓖꓳ ꓡꓰ ꓟ ꓖꓳ ꓕꓲ ꓠꓯꓼ ꓗꓪ ꓛꓲ ꓬꓲ ꓠꓬ ꓡꓯꓼ ꓙ ꓗꓪ ꓔꓲ ꓒ ꓓꓽ ꓟ ꓟꓲꓽ ꓟꓬꓱꓽ ꓗꓷ ꓔꓳꓹ ꓟꓽ ꓓ ꓟ ꓥ ꓣꓳ ꓐꓱ ꓶ ꓬꓰˍ ꓟ ꓕꓱ ꓟ ꓑꓶꓸ ꓓꓴ꓿ ꓮ ꓧꓪꓽ ꓠꓯ ꓒꓳ-ꓡꓳ ꓐꓯˍ ꓟ ꓠꓬ ꓥꓪ ꓠꓬ ꓟꓲꓸ ꓙꓬ ꓢꓲ ꓡꓰ ꓙꓬ ꓗꓸ ꓠꓯꓸ ꓢꓲ ꓟ ꓠꓯꓸ ꓶꓻ ꓶ ꓔꓬ ꓖ ꓟꓽ ꓩꓴ ꓗꓷ ꓕꓲ ꓡꓰ ꓟꓽ ꓙꓲˍ ꓐꓰ ꓣꓳ ꓕꓲ ꓣꓳ ꓡꓰ ꓕꓲ ꓣꓳ ꓠꓬꓲ ꓖꓳ ꓡꓱ ꓒꓳ-ꓡꓳ ꓔꓯ ꓔꓯꓺ ꓢꓲ ꓣꓳ ꓠꓬ ꓕꓲ ꓠꓬꓲ ꓡꓰ ꓕꓲ ꓠꓬꓲ ꓙꓲ-ꓢꓴ ꓤ ꓜꓶꓻ ꓗꓪ ꓟꓲꓸ ꓙꓬ ꓙꓰ ꓔꓬ ꓖꓳ ꓡꓱ ꓬꓰˍ ꓟ ꓖꓳ ꓟ ꓡꓰ ꓟꓴꓽ ꓗꓪ ꓗꓪ ꓟ ꓒꓬꓱꓽ ꓟꓶ ꓡꓰˍ ꓟ ꓘꓳ ꓣꓴ ꓟꓶˍ ꓟ ꓙꓲ-ꓢꓴ ꓠꓯꓸꓼ ꓗꓪ ꓟ ꓖꓳ ꓕꓲ ꓣꓳ ꓢꓲ ꓥ꓿ ꓮꓽ ꓙꓵ ꓟ ꓕꓲ ꓧꓶꓹ ꓕꓲ ꓑ ꓕꓲ ꓧꓶꓹ ꓡꓰ ꓔꓯꓹ ꓔ ꓢꓲ ꓠꓲ ꓙꓰ ꓠꓹ ꓟ ꓟꓽ ꓐꓯ꓿ ꓕꓱ ꓟ ꓠꓯꓸ ꓣꓳ ꓔꓯ ꓧꓪꓸ ꓛꓲ ꓝꓲ ꓫꓵꓽ ꓥ꓿ ꓒꓳ-ꓡꓳ ꓗꓪ ꓐꓰ ꓣꓳ ꓔꓯ ꓢꓳ ꓣꓴ ꓝꓲ ꓫꓵꓽ ꓥ꓿ ꓕꓲ-ꓔꓳ ꓕꓳ ꓶ ꓠꓬꓲ ꓕꓱ ꓠꓬꓲ ꓝꓲꓸ ꓗꓪ ꓠꓬꓲ ꓘꓶꓽ ꓕꓱ ꓡꓱ ꓙꓳˍ ꓥ꓿ ꓚꓲ ꓥꓳꓽ ꓗꓪ ꓠꓬꓲ ꓠꓹ ꓠꓬꓲ ꓕꓯ ꓞꓳ ꓢꓲꓽ ꓬꓰ ꓐꓱ ꓶ ꓕꓲ ꓟ ꓙꓳˍ ꓥ꓿ ꓠꓯ ꓒ ꓡꓲ ꓬꓰ ꓢꓲꓽ ꓐꓯˍ ꓥ꓾ ꓖꓶ ꓥꓳꓽ ꓗꓪ ꓖꓳ ꓕꓲ ꓘꓶꓽ ꓠꓬ ꓮ ꓡꓲ ꓟꓯꓼ ꓟꓯꓼ ꓓꓽ ꓠꓬ ꓚꓲ ꓥꓳꓽ ꓗꓪ ꓟ ꓮ ꓕꓯꓽ ꓟꓲ ꓐꓯ ꓫꓵꓽ ꓥ꓿ ꓮ ꓕꓯꓽ ꓟꓲ ꓟꓯꓼ ꓕꓯ ꓮꓽ ꓛꓲ ꓟꓽ ꓣꓱꓽ ꓥ꓿ ꓮ ꓕꓯꓽ ꓟꓲ ꓟꓯꓼ ꓕꓯ ꓮ ꓗꓪ ꓡꓰ ꓟꓯꓼ ꓞꓳ ꓢꓲꓽ ꓞꓳ ꓔꓲ ꓬꓰ ꓐꓯ ꓫꓵꓽ ꓥ꓿ ꓠꓬꓲ ꓟꓲ ꓣꓳ ꓕꓲ ꓣꓳ ꓡꓰ ꓕꓲ ꓣꓳ ꓔꓯ ꓦ ꓗꓪ ꓙꓲ-ꓢꓴ ꓤ ꓜꓶꓻ ꓬꓰ ꓕꓯ ꓠꓴ ꓠꓬ ꓦ ꓗꓪ ꓞꓳ ꓢꓲꓽ ꓞꓳ ꓔꓲ ꓬꓰ ꓐꓯ ꓫꓵꓽ ꓥ꓿ ꓖꓪ ꓙꓲ ꓒꓶꓽ ꓬꓲꓼ ꓒ ꓡꓰ ꓖꓪ ꓐꓱ ꓖꓪ ꓶꓻ ꓕ ꓐꓱ ꓕꓲ ꓕꓽ ꓬꓰ ꓐꓯ ꓫꓵꓽ꓿ ꓖꓳ ꓕꓲ ꓘꓶꓽ ꓠꓬ ꓠꓴ ꓙꓲ-ꓢꓴ ꓬꓰˍ ꓟ ꓠꓴ ꓪꓴꓸ ꓔꓴˍ ꓟ ꓕꓲ ꓠꓬꓲ ꓗꓪ ꓠꓴ ꓫꓬꓹ ꓕꓲ ꓠꓬꓲ ꓗꓪ ꓛꓲ ꓥ ꓫꓸ ꓔꓳ ꓟꓽ ꓮ ꓡꓲ ꓥ ꓫꓸ ꓕꓱ ꓟꓽ ꓗꓴꓸ ꓬꓰ ꓕꓲ ꓑꓹ ꓗꓪ ꓛꓲ ꓠꓴ ꓠꓬ ꓞꓳ ꓢꓲꓽ ꓞꓳ ꓔꓲ ꓬꓰ ꓢꓲ ꓜꓶꓻ ꓗꓪ ꓙꓰ꓿ ꓕꓱ ꓟ ꓠꓬ ꓟꓴꓽ ꓗꓪ ꓗꓪ ꓟ ꓥ ꓟꓴꓽ ꓗꓪ ꓗꓪ ꓟ ꓣꓳ ꓔꓯ ꓙꓽ ꓖꓶ ꓔ ꓟ ꓖꓳ ꓟ ꓣꓳ ꓟꓶ ꓡꓰ ꓠꓹ ꓟ ꓙꓲ-ꓢꓴ ꓬꓲ ꓔꓶ ꓙꓱꓽ ꓥ꓿ ꓒꓲ-ꓕꓱ ꓔꓯ ꓡꓳꓹ ꓬꓰˍ ꓟ ꓕꓲ ꓟꓶꓽ ꓘꓶꓽ ꓗꓪ ꓡꓰ ꓟꓯꓼ ꓟꓯꓼ ꓕꓯ ꓒꓲ-ꓕꓱ ꓔꓯ ꓕꓲ ꓟꓲ ꓟꓶ ꓕꓲ ꓟꓶꓽ ꓘꓶꓽ ꓗꓪ ꓥ ꓙꓳ ꓙꓲ-ꓢꓴ ꓡꓰ ꓗꓪ ꓦꓲ ꓘꓳ ꓑꓯꓹ ꓬꓰ ꓕꓯ ꓟꓲ ꓟꓲ ꓠꓽ ꓠꓸ ꓠꓹ ꓔ ꓥ ꓠꓴ ꓪꓽ ꓐꓳ ꓔꓲ ꓐꓯ ꓫꓵꓽ ꓥ ꓝꓲ ꓓꓴ ꓐꓴ ꓠꓴ ꓪꓽ ꓗꓪ ꓟ ꓥꓪ ꓔꓯ ꓠꓽ ꓮ ꓣꓳ ꓡꓳꓸ ꓒ ꓟ ꓬꓲ ꓢꓲ ꓒ ꓟ ꓔꓯ ꓓꓶꓽ ꓢ ꓙꓲ ꓢꓴ ꓕꓲ ꓡꓰ ꓧꓹ ꓙꓰˍ ꓟ ꓡꓰ ꓐꓰ ꓥꓪ ꓔꓯ ꓡꓰ ꓗꓷ ꓔꓲ ꓟ ꓦꓬꓼ ꓠꓬꓲ ꓕꓲ ꓟ ꓛꓲ ꓡꓳ ꓟ ꓥ꓿ ꓒꓲ-ꓕꓱ ꓡꓰ ꓐꓯ ꓢꓲ ꓒꓽ ꓠꓴ ꓮ ꓡꓲ ꓗꓪ ꓛꓲ ꓮ ꓡꓲ ꓗꓪ ꓙꓰ ꓑꓲ ꓬꓰ ꓠꓬ ꓖꓳ ꓗꓪ ꓙꓰ ꓢꓲ ꓠꓴ ꓮ ꓡꓲ ꓘꓴꓻ ꓫꓵꓽ ꓠꓬ ꓖꓳ ꓗꓪ ꓫꓵꓽ ꓥꓪ ꓠꓬ ꓕꓲ ꓐꓯ ꓮ ꓕꓯ ꓒꓲ-ꓕꓱ ꓔꓯ ꓪꓴꓸ ꓒꓳꓹ ꓢꓲ ꓠꓲ ꓬꓲ ꓕꓱ ꓡꓱ ꓐꓯ ꓕꓯ ꓬꓰ-ꓢꓴ ꓡꓰ ꓐꓯ ꓒꓲ-ꓕꓱ ꓠꓬꓲꓸ ꓟꓲ ꓮꓸ ꓧꓹ ꓒ ꓟ ꓗꓳꓼ ꓗꓲꓸ ꓗꓲꓸ ꓗꓳꓼ ꓟꓽ ꓐꓯ ꓕꓯ ꓥꓪ ꓔꓯ ꓢꓸ ꓧꓪꓹ ꓠꓴ ꓟꓽ ꓣꓷꓠꓸ ꓗꓷ ꓡꓰ ꓟ ꓡꓯ ꓠꓹ ꓫꓵꓽ ꓐꓯ ꓥ ꓐꓯ꓿ ꓮ ꓕꓽ ꓖꓶ ꓢꓲ ꓟ ꓠꓲ ꓐꓯ ꓙꓰ ꓢꓲ ꓪꓽ ꓘꓴ ꓢ ꓧꓪꓹ ꓪꓽ ꓘꓴ ꓕꓯ ꓬꓲꓼ ꓡ ꓪ꓿ ꓙ ꓖꓪ ꓟꓳꓻ ꓡ ꓗꓪ ꓐꓯ ꓛꓳꓽ ꓙꓳ ꓢꓴ ꓠꓲ ꓧꓳꓽ ꓬꓰ ꓬꓲ ꓪꓽ ꓕꓲ ꓜꓴꓻ ꓠꓬ ꓟꓲ ꓦꓲ ꓟꓲ ꓬꓲꓼ ꓙꓰꓳ꓿ ꓖꓳ ꓕꓯ ꓬꓲ ꓒꓲ-ꓕꓲ ꓠꓬ ꓮ ꓗꓪ ꓫꓵꓽ ꓠꓬ ꓫꓬꓹ ꓥꓳ ꓡꓯ ꓐꓯˍ ꓟ ꓫꓱꓸ ꓫꓱˍ ꓖꓼ ꓙꓰˍ ꓬꓰ-ꓢꓴ ꓔꓯ ꓬꓲ ꓪꓴꓸ ꓠꓬ ꓔꓲ ꓒ ꓟꓳ ꓮ ꓠꓯ ꓢꓲ ꓦꓬꓼ ꓧꓳꓽ ꓙꓰˍ꓿ ꓖꓳ ꓗꓪ ꓐꓰ ꓠꓬꓲꓽ ꓝꓸ ꓕꓲ ꓝꓸ ꓠꓬ ꓖꓳ ꓕꓲ ꓦꓬꓼ ꓠꓬꓲ ꓗꓪ ꓣꓱꓽ ꓔꓬ ꓟ ꓔꓲ ꓒ ꓓꓽ ꓟ ꓘꓷ-ꓬ-ꓒ ꓦꓲ ꓗꓪ ꓧꓳꓽ ꓙꓰˍ꓿ ꓖꓳ ꓗꓪ ꓛꓲ ꓕꓯ ꓒꓲ-ꓕꓲˍ ꓟꓲ ꓗꓪ ꓖꓼ ꓑꓰ ꓕꓯ ꓣꓱꓽ ꓙ ꓢꓴ ꓤ ꓟꓶ ꓤ ꓕꓲ ꓪꓽ ꓟ ꓡꓯ ꓕꓱ ꓕꓲ ꓟ ꓖ-ꓡꓲ-ꓡꓲ ꓢꓴ ꓥꓳ ꓡꓯ ꓬꓲ ꓔꓯ ꓛꓳ ꓢꓴ ꓥꓳ ꓡꓯ ꓮ ꓗꓪ ꓥ ꓐꓯ ꓮꓽ ꓘꓶꓸ ꓙꓱꓽ ꓔꓬ꓿ ꓮ ꓑꓸ ꓕꓲ ꓪꓽ ꓟ ꓖꓳ ꓡꓱ ꓐꓯ ꓖꓶ ꓮꓽ ꓘꓶꓸ ꓙꓱꓽ ꓔꓬ ꓒꓲ-ꓕꓲ ꓢ ꓧꓪꓹ ꓕꓲ ꓧꓪꓹ ꓢꓳ ꓑ ꓤ ꓕꓲ ꓧꓪꓽ ꓟ ꓠꓴ ꓟꓳꓻ ꓖꓶ ꓖ-ꓡꓲ ꓤ ꓬꓲ ꓔꓯ ꓛꓳ ꓢꓴ ꓥꓪ ꓥꓳ ꓠꓯ ꓮ ꓢꓳ ꓖꓪ ꓠ ꓑꓳ ꓪ ꓛꓲ ꓞꓰꓻ ꓗꓹ ꓤ ꓗꓪ ꓥꓪ ꓟꓳꓻ ꓥꓳ ꓠꓯ ꓖꓳ ꓡꓱ ꓖꓶ ꓬꓲ ꓙꓱꓽ ꓢꓴ ꓐꓯ ꓔꓬ ꓖꓳ ꓕꓯ ꓮ ꓬꓹ ꓟ ꓮ ꓬꓹ ꓒꓵꓽ ꓟ ꓐꓵ ꓡꓳ꓿ ꓖꓳ ꓕꓯ ꓮ ꓢꓳ ꓬꓰ-ꓢꓴ ꓠꓲ ꓐꓯ ꓗꓹ ꓟ ꓔꓯ ꓓꓵꓽ ꓙ ꓛꓲ ꓡ ꓢꓲ ꓗꓳꓸ ꓢ ꓟꓽ ꓟꓳꓻ ꓖꓰ ꓢꓲ ꓟꓬ ꓐꓲ ꓫꓴꓽ ꓫꓴꓽ ꓥꓳ ꓢꓲ ꓠꓲ ꓪꓴꓸ ꓡꓰ ꓓꓵꓽ ꓙ ꓒꓳꓹ ꓬꓲꓼ ꓡ ꓢꓲ ꓠꓲ ꓠꓲꓹ ꓟ ꓟ ꓡꓶꓸ ꓠꓬ ꓟꓽ ꓣꓳ ꓡꓰ ꓪꓴ ꓬꓰ-ꓢꓴ ꓐꓯˍ ꓟ ꓕꓯ ꓗꓪ ꓛꓲ ꓡꓳ꓿ ꓮꓽ ꓘꓶꓸ ꓟ ꓜꓯꓼ ꓣꓳ ꓖꓳ ꓕꓲ ꓑꓹ ꓟ ꓗꓪ ꓬꓲ ꓕꓲ ꓟꓲ ꓠꓯ ꓕꓽ ꓢꓳ ꓠꓲ ꓒꓲ-ꓕꓲ ꓡꓱ ꓒꓲ-ꓕꓲ ꓡꓱ ꓫꓱ ꓫꓱ ꓥꓳ ꓐꓯ ꓫꓬ ꓠꓯ ꓮ ꓠꓯ ꓢꓲ ꓖꓳ ꓡꓱ ꓓꓵꓽ ꓙꓽ ꓥ ꓟꓲ ꓕꓲ ꓖꓪ ꓕꓲ ꓧꓪ ꓠꓲ ꓒꓲ-ꓕꓲ ꓡꓱ ꓐꓰ ꓪꓴꓸ ꓡꓰ ꓗꓸ ꓠꓯ ꓢꓲ ꓢꓲ ꓠꓳ ꓢꓴ ꓬꓰ ꓫꓵ ꓙꓳˍ ꓥ꓿ ꓖꓳ ꓡꓱ ꓥ ꓟꓲ ꓒꓲ-ꓕꓲ ꓠꓯꓸꓼ ꓗꓪ ꓢꓳ ꓟꓶ ꓓꓴ ꓕꓲ ꓟ ꓙꓳˍ ꓟ ꓠꓬ ꓡꓶꓸ ꓗꓪ ꓟ ꓮ ꓡꓲ ꓥ ꓡꓶꓸ ꓑ ꓗꓪ ꓟ ꓒꓳꓹ ꓬꓲꓼ ꓡ ꓗꓪ ꓟ ꓮ ꓖꓳ ꓡꓱ ꓒꓳꓹ ꓬꓲꓼ ꓡ ꓗꓪ ꓟ ꓑꓶꓸ ꓓꓴ ꓠꓬ ꓣꓳ ꓟ ꓗꓪ ꓛꓲ ꓕꓯ ꓒꓳ-ꓡꓳ ꓗꓸ ꓠꓯꓸ ꓖꓼ ꓬꓰ ꓢꓲ ꓣꓳ ꓟ ꓗꓪ ꓛꓲ ꓕꓯ ꓣꓳ ꓟ ꓗꓪ ꓛꓲ ꓢꓲ ꓠꓲ ꓢꓲ ꓒꓽ ꓐꓱ ꓶ ꓢꓲ ꓕꓱ ꓣꓳ ꓟ ꓗꓪ ꓛꓲ ꓕꓯ ꓕꓲ ꓒꓱ ꓕꓲ ꓠꓬꓲ ꓒꓱ ꓕꓲ ꓕꓳ ꓶ ꓠꓬꓲ ꓣꓳ ꓐꓳ ꓖꓳ ꓡꓱ ꓢꓲ ꓠꓲ ꓬꓲ ꓫꓵꓻ ꓦꓬꓼ ꓠꓬꓲ ꓛꓲ ꓕꓯ ꓮ ꓡꓲ ꓥ ꓡꓯꓼ ꓐꓳ ꓔꓶꓸ ꓓꓴ ꓪ ꓕꓯꓽ ꓢꓰꓽ ꓣꓳ ꓟ ꓡ ꓞꓳ ꓟꓽ ꓥ ꓟ ꓣꓳ ꓟ ꓡ ꓞꓳ ꓟꓽ ꓥ ꓟ ꓮꓽ ꓙꓵ ꓔꓯ ꓠꓲ ꓡꓯꓼ ꓐꓳ ꓔꓶꓸ ꓓꓴ ꓪ ꓕꓯꓽ ꓢꓰꓽ ꓫꓵꓽ ꓬꓲ ꓡꓲꓽ ꓙꓳ ꓦꓬꓼ ꓠꓬꓲ ꓖꓳ ꓟ ꓣꓳ ꓟ ꓡꓰ ꓙꓲˍ ꓟ ꓑꓶꓸ ꓓꓴ ꓣꓳ ꓟ ꓡ ꓞꓳ ꓣꓳ ꓟ ꓟꓸ ꓐꓳ ꓓꓰ ꓙꓳ ꓢꓴ ꓔꓯ ꓠꓲ ꓟꓽ ꓕꓯꓽ ꓢꓰꓽ ꓢꓰꓽ ꓖꓶ ꓠ ꓔꓯ ꓒꓳ-ꓡꓳ ꓠꓬ ꓢꓰ ꓓꓰ ꓙꓰ ꓙꓳ ꓢꓴ ꓥ ꓣꓳ ꓟ ꓗꓪ ꓫꓬꓹ ꓗꓷ ꓝꓲ ꓓꓶ ꓢꓲ ꓫꓬꓹ ꓖꓳ ꓡꓱ ꓥ ꓟꓲ ꓒꓱ-ꓕꓱ ꓠꓬ ꓣꓳ ꓟ ꓡ ꓞꓳ ꓟꓽ ꓥ꓿ ꓖꓳ ꓡꓱ ꓠꓬꓲ ꓬꓴ-ꓓ ꓡ ꓞꓳ ꓥ ꓟ ꓑꓶꓸ ꓓꓴ ꓥꓪ ꓔꓯ ꓠꓽ ꓢꓲ ꓒꓽ ꓬꓰ-ꓢꓴ ꓡꓰ ꓢꓲ ꓒꓽ ꓡꓰ ꓐꓰ ꓫꓵꓸ ꓟ ꓒꓵ ꓥꓪ ꓪꓴꓸ ꓓꓵ ꓟ ꓪꓴꓸ ꓔꓲ ꓔꓯ ꓢꓲ ꓫꓬꓹ ꓢꓲ ꓕꓯ ꓔꓶꓸ ꓢꓰꓽ ꓡꓯ ꓐꓯ ꓢꓲ ꓠꓲ ꓖꓳ ꓡꓱ ꓘꓴ ꓣꓴ ꓢꓲ ꓠꓲ ꓪꓴꓸ ꓔꓲ ꓔꓯ ꓢꓲ ꓕꓯ ꓢꓲ ꓠꓲ ꓣꓳ ꓟ ꓗꓪ ꓫꓵꓹ ꓣꓳ ꓮ ꓓ 68 ꓘꓳꓼ ꓣꓳ ꓟ ꓢꓲꓹ ꓢ ꓕꓲ ꓐꓰ ꓡꓳ ꓪ ꓔꓲ ꓣꓳ ꓟ ꓦꓬꓼ ꓠꓬꓲ ꓗꓪ ꓖꓳ ꓡꓱ ꓠꓬꓲ ꓬꓲ ꓠꓬ ꓚꓲ ꓚꓲ ꓒꓳꓹ ꓬꓲꓼ ꓡ ꓟ ꓐꓰ ꓕꓲ ꓡꓰ ꓢꓲ ꓒꓽ ꓬꓰ-ꓢꓴ ꓐꓱ ꓶ ꓫꓬꓹ ꓔꓯ ꓥ ꓟꓲ ꓬꓲ ꓪꓴꓸ ꓓꓵ ꓥꓪ ꓪꓴꓸ ꓔꓲ ꓔꓯ ꓢꓲ ꓬꓲ ꓚꓲ ꓒꓯꓹ ꓟꓳꓼ ꓪ ꓐꓯ ꓢꓲ ꓕꓯ ꓢꓲ ꓠꓲ ꓬꓰ-ꓢꓴ ꓐꓱ ꓶ ꓓꓳ ꓫꓱꓹ ꓓꓳ ꓪꓴꓸ ꓠꓬꓲ ꓫꓵꓽ ꓥ꓿ ꓮ ꓟꓶ ꓮꓽ ꓢꓳꓸ ꓕꓯ ꓐꓯˍ ꓟ ꓗꓪ ꓕꓲ ꓔꓳ ꓕꓳ ꓗꓪ ꓠꓬꓲꓽ ꓕꓱ ꓠꓬꓲꓽ ꓝꓲꓸ ꓗꓪ ꓮ ꓟꓶ ꓕꓲ ꓟ ꓙꓳˍ ꓓꓴ ꓟ ꓥ꓿ ꓢꓯꓸ ꓠꓳ ꓢꓲꓽ ꓐꓯˍ ꓟ ꓖꓶ ꓥꓳꓽ ꓗꓪ ꓝꓮꓲ ꓕꓲ ꓟ ꓙꓳˍ ꓥ꓿ ꓕꓲ ꓟ ꓠꓬ ꓮ ꓕꓯˍ ꓟꓲ ꓮꓸ ꓫꓵ ꓗꓪˍ ꓟꓲ ꓔꓱꓹˍ ꓟ ꓙꓲˍ ꓟ ꓔꓯ ꓖꓼ ꓙꓰ ꓐꓱ ꓫꓵꓽ ꓥ꓿ ꓮ ꓕꓯˍ ꓟꓲ ꓮꓸ ꓫꓵ ꓗꓪˍ ꓟꓲ ꓔꓱꓹˍ ꓟ ꓙꓲˍ ꓟ ꓔꓯ ꓖꓼ ꓙꓰ ꓐꓱ ꓫꓵꓽ ꓖꓶ ꓥꓳꓽ ꓗꓪ ꓪꓴꓸ ꓡꓰ ꓐꓱ ꓫꓵꓽ꓿ ꓖꓳ ꓟ ꓑꓶꓸ ꓓꓴ ꓟꓲꓸ ꓟꓲ ꓣꓳ ꓙꓲ-ꓢꓴ ꓢꓲ ꓤ ꓐꓳ ꓔꓯ ꓠꓬ ꓮ ꓕꓯˍ ꓟꓲ ꓮꓸ ꓫꓵ ꓗꓪˍ ꓟꓲ ꓔꓱꓹˍ ꓟ ꓙꓲˍ ꓟ ꓔꓯ ꓣꓱꓽ ꓔꓯ ꓖꓼ ꓙꓰˍ ꓠꓹ ꓟ ꓕꓱ ꓟ ꓠꓽ ꓠꓲ ꓟꓴꓽ ꓗꓪ ꓗꓪ ꓟ ꓒꓬꓱꓽ ꓔꓯ ꓖꓪꓽ ꓟꓶ ꓡꓰ ꓠꓹ ꓟ ꓢꓯꓼ ꓕꓵꓼ ꓔꓬ ꓢꓴ ꓬꓲ ꓟꓬꓱꓽ ꓟꓬꓱꓽ ꓘꓶꓽ ꓔꓶ ꓙꓰ ꓥ ꓐꓯ ꓫꓵꓽ ꓥ꓿ ꓖꓳ ꓟ ꓑꓶꓸ ꓓꓴ ꓕꓱ ꓟ ꓔꓯ ꓣꓳ ꓮ ꓕꓯˍ ꓟꓲ ꓕꓽ ꓟꓲ ꓡꓲ ꓝꓲ꓿ ꓖꓳ ꓟ ꓑꓶꓸ ꓓꓴ ꓠꓬꓲꓸ ꓟꓲ ꓣꓳ ꓔꓯ ꓗꓪ ꓠꓬꓲ ꓠꓹ ꓠꓬꓲ ꓕꓯ ꓪꓴ-ꓢ ꓡꓰ ꓣꓳ ꓔꓯ ꓖꓶ ꓔ ꓟ ꓮꓽ ꓟꓬꓹ ꓙꓳˍ ꓥ꓿ ꓢꓲꓽ ꓫꓬ ꓕꓳ ꓗꓪ ꓖꓳ ꓡꓱ ꓥ ꓟꓲ ꓮꓽ ꓟꓬꓹ ꓕꓱ ꓟ ꓔꓯ ꓐꓯ ꓖꓴ ꓟꓽ ꓓ꓿ ꓖꓳ ꓡꓱ ꓠꓬꓲ ꓠꓬꓲꓸ ꓟꓲ ꓥꓪ ꓬꓲ ꓟꓶꓽ ꓗꓪ ꓟꓸ ꓟꓲ ꓕꓲ ꓝꓲꓸ ꓣꓱꓽ ꓡꓰ ꓥ꓿ ꓗꓳ-ꓡꓳ-ꓫꓲ ꓕꓳ ꓶ 3 ꓕꓱ 4 ꓝꓲꓸ ꓥ꓿ ꓗꓳ-ꓡꓳ-ꓫꓲ ꓕꓳ ꓶ ꓥ꓾ ꓥꓪ ꓗꓸ ꓠꓯꓸ ꓐꓯ ꓢꓳ ꓡꓰ ꓥ꓿ ꓠꓴ ꓪꓽ ꓔ ꓔꓯ ꓥꓪ ꓐꓯ ꓘꓶꓽ ꓥꓪ ꓟꓽ ꓪꓽ ꓟꓽ ꓢꓲ ꓕꓱ ꓗꓪ ꓥ ꓐꓯ ꓟ ꓔꓲ ꓠꓶꓸ ꓕꓲ ꓑꓶꓸ ꓥ ꓔꓯ ꓠꓬ ꓙꓲ-ꓢꓴ ꓠꓬ ꓣꓳ ꓢꓯꓼ ꓟꓬ ꓥ ꓡꓳ꓿ ꓬꓲ ꓟꓳꓸ ꓖꓶ ꓡ ꓕꓯ ꓠꓴ ꓪꓽˍ ꓟꓲ ꓬꓲ ꓐꓰ ꓕꓲ ꓪꓺꓼ ꓐꓱ ꓡꓱ ꓡꓱˍ ꓟ ꓑꓯꓹ ꓟꓶ ꓥꓳ꓿ ꓖꓳ ꓡꓱ ꓠꓬꓲ ꓠꓬꓲꓸ ꓟꓲ ꓣꓳ ꓕꓲ ꓣꓳ ꓡꓰ ꓕꓲ ꓣꓳ ꓙꓲ-ꓢꓴ ꓝꓮꓲ ꓧꓳꓽ ꓡ ꓟ ꓖꓳ ꓕꓲ ꓠꓯꓼ ꓔꓯ ꓦꓴ ꓠꓬꓹ ꓢꓴˍ ꓡꓰ ꓥꓳ꓿ ꓖꓳ ꓕꓲ ꓠꓯꓼ ꓗꓪ ꓔꓯ ꓣꓳ ꓬꓲ ꓟꓳꓸ ꓖꓶ ꓡ ꓟ ꓖꓳ ꓕꓲ ꓠꓯꓼ ꓗꓪ ꓣꓳ ꓙꓲ ꓠꓲꓹ ꓗꓪ ꓟꓲ ꓫꓱꓽ ꓡꓳꓹ ꓬꓰ ꓐꓷˍ ꓟ ꓟ ꓠꓬ ꓒꓳ-ꓡꓳ ꓡꓰ ꓐꓯˍ ꓟ ꓡꓰ ꓟꓲ ꓙꓲ-ꓢꓴ ꓠꓯꓸꓼ ꓗꓪ ꓙꓽ ꓖꓶ ꓔ ꓟ ꓡꓯꓼ ꓫꓴ ꓥ꓿ ꓢꓯꓼ ꓟꓬ ꓐꓱ ꓡꓱ ꓡꓱˍ ꓟ ꓒꓬꓱꓼ ꓖꓳ ꓟ ꓖꓪꓽ ꓢꓲ ꓠꓲ ꓟꓴꓽ ꓗꓪ ꓟꓲ ꓠꓯ ꓬꓲ ꓫꓵꓽ ꓗꓪ ꓣꓳ ꓬꓲꓼ ꓙꓰ ꓛꓲ ꓬꓰˍ ꓥꓳ꓿ ꓟꓲ ꓠꓯ ꓬꓲ ꓒꓬꓱꓽ ꓶꓻ ꓢꓷ ꓶꓻ ꓥꓳ ꓟ ꓠꓬ ꓬꓴ-ꓓ ꓛꓲ ꓬꓰˍ ꓟ ꓟꓴꓽ ꓗꓪ ꓛꓲ ꓬꓰˍ ꓥ꓿ ꓒꓳ-ꓡꓳˍ ꓟꓲ ꓬꓴ-ꓓ ꓠꓬ ꓕꓲ ꓪꓽ ꓕꓲ ꓟꓽ ꓛꓲ ꓬꓰˍ ꓥ꓿ ꓖꓳ ꓟ ꓠꓯ ꓮ ꓕꓯꓽ ꓟꓲ ꓓꓵꓽ ꓙꓽ ꓔ ꓢꓲ ꓙꓲ-ꓢꓴ ꓢꓲ ꓤ ꓜꓶꓻ ꓔꓯ ꓫꓵꓽ ꓡꓳꓹ ꓬꓰˍ ꓟ ꓖꓳ ꓕꓲ ꓣꓳ ꓠꓬ ꓶꓼ ꓙꓳ ꓫꓱ ꓙꓳˍ ꓥ꓿ ꓕꓱ ꓗꓪ ꓠꓽ ꓔ ꓓꓴ ꓬꓰ ꓡꓯ꓿